ꓠꓬꓲꓸ ꓟꓲ ꓢꓯꓸ ꓔꓬ ꓟ ꓕꓲ ꓜꓶꓻ ꓠꓱꓸꓼ ꓗꓪ ꓮ ꓕꓯꓽˍ ꓟꓲ ꓔꓳꓹ ꓜꓳꓽ ꓔꓬ ꓟ ꓫꓵꓽ ꓪꓴꓻ ꓔꓯ ꓟꓳꓸ ꓣꓳ ꓙꓻ ꓡꓯꓽ ꓘꓳ ꓓꓴ ꓥ ꓪ꓿ ꓢꓯꓸ ꓔꓬ ꓟ ꓕꓲ ꓜꓶꓻ ꓡꓱꓸꓼ ꓦꓵꓻ ꓡ ꓗꓪ ꓐꓰ ꓡꓳꓹ ꓬꓲ ꓗꓪ ꓛꓲ ꓔꓳꓹ ꓜꓳꓽ ꓔꓬ ꓟ ꓞꓳ ꓤ ꓪꓽ ꓤ ꓔꓯ ꓔꓳꓹ ꓜꓳꓽ ꓔꓬ ꓟ ꓪꓴ-ꓢ ꓤ ꓠꓱ ꓐꓴ ꓔꓯ ꓔꓳꓹ ꓜꓳꓽ ꓔꓬ ꓟ ꓬꓲ ꓚꓱꓹ ꓔꓯ ꓟꓳꓸ ꓣꓳ ꓙꓻ ꓡꓯꓽ ꓘꓳˍ ꓥꓳ꓿ ꓖ-ꓡ-ꓕꓲ-ꓬ ꓕꓳ ꓶ 2 ꓕꓱ 20 ꓝꓲꓸ ꓪꓴꓸ ꓕꓽ ꓠꓬ ꓬꓲ-ꓢ-ꓬ 14 ꓕꓱ 12 ꓝꓲꓸ 15 ꓝꓲꓸ ꓗꓪ ꓛꓲ ꓮ ꓕꓽ ꓕꓲ ꓕꓲ ꓐꓶꓽ ꓟ ꓠꓯꓼ ꓠꓲ ꓖ-ꓡ-ꓕꓲ-ꓬ ꓕꓳ ꓶ 2 ꓕꓱ 20 ꓝꓲꓸ ꓟ ꓔꓯ ꓵ ꓓꓴ ꓕꓳ ꓶ ꓔꓯꓹ ꓡ ꓓꓴ ꓟ ꓖꓶ ꓠꓲ ꓮꓽ ꓔꓳ ꓔꓯꓹ ꓪꓳꓽ ꓧꓶ ꓖꓽ ꓔꓬ ꓟꓽ ꓥ ꓓꓴ ꓐꓯ ꓠꓲ ꓓꓵꓽ ꓙ ꓠꓬꓲ ꓥ꓿ ꓤ ꓟꓶ ꓤ ꓕꓲ ꓛꓱꓽ ꓗꓪ ꓠꓬ ꓖ-ꓡ-ꓕꓲ-ꓬ ꓕꓳ ꓶ 2 ꓕꓱ 20 ꓝꓲꓸ꓾ ꓕꓲ ꓕꓲ ꓛꓱꓽ ꓗꓪ ꓠꓽ ꓠꓲ ꓬꓲ-ꓢ-ꓬ 14 ꓕꓱ 12 ꓝꓲꓸ 15 ꓝꓲꓸ ꓗꓪ꓾ ꓑ ꓫꓬꓼ ꓵ ꓕꓳ ꓶ 25 ꓕꓱ 11 ꓝꓲꓸ ꓗꓪ ꓥꓪ ꓗꓸ ꓠꓯꓸ ꓢꓲ ꓖꓼ ꓡꓯ꓿ ꓑ ꓫꓬꓼ ꓵ 25 ꓕꓱ 11 ꓝꓲꓸ ꓗꓪ ꓝꓲꓸ ꓖꓶ ꓖꓳ ꓟ ꓔꓯ ꓠꓬ ꓠꓯꓸꓼ ꓗꓪˍ ꓟꓲ ꓕꓯꓽ ꓢꓲ ꓮꓽ ꓙꓵ ꓗꓪˍ ꓟꓲ ꓫꓵꓻ ꓫꓬꓻ ꓡꓰ ꓔꓱꓹ ꓠꓷꓼ ꓗꓷ ꓢꓲ ꓕꓯꓽ ꓢꓲ ꓚꓳ ꓡꓳ ꓗꓪ ꓠꓬ ꓫꓵꓻ ꓡꓰ ꓬꓲ ꓗꓴ ꓘꓶꓽ ꓫꓬꓹ꓿ ꓠꓬꓲ ꓟꓲ ꓟꓲ ꓠꓯ ꓞꓳ ꓤ ꓠꓯꓸꓼ ꓗꓪ ꓣꓳ ꓮ ꓕꓯ ꓟꓶ ꓕꓯ ꓔꓳꓹ ꓜꓳꓽ ꓠ ꓔ ꓟ ꓐꓯ ꓘꓶꓽ ꓕꓱ ꓟ ꓬꓲ ꓪꓴꓸ ꓕꓲ ꓟ ꓠꓬ ꓚꓲꓸ ꓛꓬ ꓐꓰ ꓚꓲꓸ ꓛꓬ ꓫꓱꓹ ꓐꓰ ꓬꓰ-ꓢꓴ ꓫꓱꓹ ꓶꓸ ꓡꓯꓽ ꓘꓳˍ ꓥ ꓙꓳ꓿ ꓶꓸ ꓡꓯꓽ ꓘꓳ ꓐꓯˍ ꓟ ꓠꓬ ꓣꓴ ꓡꓯꓽ ꓘꓳˍ ꓥ꓾ ꓟꓴꓽ ꓬꓲ ꓓꓶꓽ ꓡꓯꓽ ꓘꓳˍ ꓥ꓾ ꓚꓴꓹ ꓡꓯꓽ ꓘꓳˍ ꓥ ꓐꓯˍ ꓟ ꓥ꓿ ꓬꓰ-ꓢꓴ ꓫꓱꓹ ꓟ ꓧꓪꓸ ꓡꓰ ꓡ꓾ ꓥꓪ ꓫꓱꓹ ꓟ ꓧꓪꓸ ꓡꓰ ꓡ꓾ ꓥꓪ ꓫꓱꓹ ꓟ ꓐꓰ ꓬꓰ-ꓢꓴ ꓬꓲ ꓫꓱꓹ ꓟ ꓠꓬ ꓕꓱ ꓡꓱ ꓮ ꓕꓯ ꓥ ꓟꓲ ꓛꓴꓽ ꓙꓳ ꓡꓯꓽ ꓘꓳ ꓢꓲ ꓠꓲ ꓔꓳꓹ ꓡꓯꓽ ꓘꓳˍ ꓥ ꓐꓯˍ ꓟ ꓬꓲ ꓟꓸ ꓟꓲ ꓬꓲ ꓪꓴꓸ ꓕꓲ ꓟ ꓟ ꓠꓬ ꓜꓶꓻ ꓙ ꓖꓴ ꓗꓪ ꓔꓳꓹ ꓜꓳꓽˍ ꓟ ꓮ ꓕꓯˍ ꓟꓲ ꓔꓳꓹ ꓜꓳꓽ ꓠ ꓔ ꓟ ꓠꓬ ꓥꓪ ꓫꓱꓹ ꓟ ꓬꓰ-ꓢꓴ ꓫꓱꓹ ꓟ ꓥꓪ ꓫꓱꓹ ꓟ ꓐꓰ ꓬꓰ-ꓢꓴ ꓫꓱꓹ ꓟ ꓠꓬ ꓛꓴꓽ ꓙꓳ ꓡꓯꓽ ꓘꓳ ꓢꓴ ꓔꓳꓹ ꓡꓯꓽ ꓘꓳ ꓢꓴ ꓮ ꓕꓯˍ ꓟꓲ ꓬꓰ ꓔꓬ ꓥ ꓐꓯˍ ꓟ ꓬꓲ ꓟꓸ ꓟꓲ ꓥ꓿ ꓮ ꓡꓲꓳ ꓐꓯ ꓠꓬ ꓬꓲ-ꓢ-ꓬ 14 ꓕꓱ 12 ꓝꓲꓸ 15 ꓝꓲꓸ ꓗꓪ ꓐꓯ ꓕꓯ ꓪꓴ-ꓢ ꓔꓯ ꓡꓳꓸ ꓙ ꓢꓴ ꓠꓯꓼ ꓗꓴ ꓟ ꓜꓰꓻ ꓮꓸ ꓓꓲꓽ ꓐꓲ ꓠ ꓚꓰꓼ ꓦ ꓢꓴ ꓟ ꓮꓽ ꓙꓵ ꓡꓯꓼ ꓢꓴ ꓟꓬꓱ ꓓꓳꓽ ꓙꓳˍ ꓢꓴ ꓟ ꓫꓱꓸ ꓖꓶ ꓟꓴꓽ ꓖꓪꓽ ꓖꓪ ꓢꓴ ꓓꓻ ꓒ ꓡꓴ-ꓢꓲ-ꓩꓴ ꓐꓯ ꓢꓴ ꓕꓱ ꓕꓲ ꓣꓳ ꓟ ꓠꓬ ꓕꓱ ꓡꓱ ꓓꓵꓽ ꓙ ꓡ ꓪ꓿ ꓥꓪ ꓠꓬ ꓪꓴ-ꓢ ꓬꓲ ꓗꓴ ꓤ ꓐꓴ ꓕꓯꓽ ꓢꓲ ꓗꓪ ꓠꓬꓲ ꓓ ꓖꓴ ꓖꓳ ꓪꓴꓸ ꓑꓶꓸ ꓗꓪ ꓟ ꓪꓽ ꓚꓲ ꓗꓪ ꓥꓪ ꓓꓯ ꓙꓰ ꓢꓲ ꓖꓳ ꓗꓪ ꓥꓪ ꓙꓵꓽ ꓠꓬꓲꓸ ꓕꓲ ꓖꓳ ꓗꓪ ꓔꓶ ꓓꓴ ꓥ꓿ ꓟꓴ ꓗꓴꓸ ꓕꓯꓽ ꓢꓲ ꓟꓴ ꓟ ꓗꓪ ꓥꓪ ꓖꓳ ꓗꓪ ꓠꓬꓲꓸ ꓠꓸ ꓥꓳ꓿ ꓥꓪ ꓟ ꓠꓲ ꓙꓳ ꓙꓳ ꓧꓪꓸ ꓡꓰ ꓫꓬ ꓠꓯ ꓥꓪ ꓠꓲꓹ ꓡꓶꓽ ꓟ ꓠꓲ ꓧꓪꓸ ꓡꓰ ꓢꓴ ꓟ ꓠꓽ ꓠꓲ ꓮꓽ ꓠꓱ ꓗꓪ ꓟꓴꓽ ꓗꓪ ꓝꓲ ꓓꓴ ꓓꓽ ꓟ ꓡꓳ-ꓢꓲ-ꓩꓴ ꓟꓲ ꓔ ꓟ ꓕꓱ ꓕꓲ ꓣꓳ ꓟ ꓠꓬ ꓥꓪ ꓧꓪꓸ ꓣꓳ ꓫꓵꓽ ꓪꓴ-ꓢ ꓔꓯ ꓟ ꓟꓽ ꓧꓪꓸ ꓡꓰ꓾ ꓪꓴ-ꓢ ꓠꓲꓹ ꓡꓶꓽ ꓟ ꓟꓽ ꓧꓪꓸ ꓡꓰ ꓐꓯ ꓐꓯ ꓓꓴ ꓟ ꓕꓱ ꓡꓱ ꓢꓷꓸ ꓟꓶ ꓓꓻ ꓥ꓿ ꓖꓳ ꓡꓱ ꓠꓬꓲ ꓥꓪ ꓧꓪꓸ ꓡꓰ ꓕꓯ ꓮꓸ ꓫꓵ ꓗꓷ ꓡ ꓡ ꓐꓯ ꓕꓯ ꓠꓬ ꓥꓪ ꓠꓲꓹ ꓡꓶꓽ ꓧꓪꓸ ꓡꓰ ꓠꓬ ꓟꓸ ꓟꓲ ꓟꓵꓽ ꓠꓯꓸ ꓓꓰꓺ ꓟ ꓗꓪ ꓣꓳ ꓬꓯꓼ ꓩꓴ ꓡ ꓪ ꓙꓳ꓿ ꓪꓴ-ꓢ ꓙꓵꓽ ꓠꓬꓲꓸ ꓕꓲ ꓗꓪ ꓔꓬ ꓟ ꓗꓪ ꓐꓰ ꓚꓳ ꓟꓸ ꓟꓲ ꓟꓵꓽ ꓠꓯꓸ ꓓꓰ ꓡꓰ ꓟ ꓛꓬꓼ ꓟꓵꓽ ꓪꓴꓽ ꓟꓵꓽ ꓗꓪ ꓛꓲ ꓠꓲꓽ ꓪ ꓔꓲ ꓢ-ꓓꓯ ꓔꓯ ꓕꓱ ꓡꓱ ꓣꓳ ꓞꓰꓻ ꓩꓴ ꓡ ꓪ꓿ ꓖꓳ ꓕꓯ ꓬꓲ ꓟꓲ ꓥ ꓟꓲ ꓡꓶꓸ ꓗꓷ ꓢꓲ ꓢ-ꓓꓯ ꓐꓰ ꓗꓷ ꓡꓰ ꓓꓴ ꓟ ꓥꓳ꓿ ꓬꓲꓼ ꓤ ꓠꓬꓲ ꓤ ꓐꓴ꓾ ꓖꓳ ꓠꓬꓲ ꓥꓪ ꓐꓯˍ ꓟ ꓧꓪꓸ ꓡꓰ ꓕꓯ ꓠꓬ ꓠꓻ ꓡꓰ ꓚꓱꓹ꓾ ꓐꓬ ꓡꓰ ꓚꓱꓹ꓾ ꓪꓴ-ꓢ ꓦꓶꓻ ꓠꓲꓹ ꓬꓯꓼ ꓡ ꓚꓱꓹ꓾ ꓫꓸ ꓙꓵ ꓚꓱꓹ꓾ ꓥꓪ ꓕꓱ ꓟ ꓧꓪꓸ ꓡꓰ ꓕꓽ ꓠꓽ ꓠꓲ ꓳꓸ ꓠꓬꓲ ꓫꓵꓽ ꓞꓳ ꓡ ꓪ ꓫꓵꓽ ꓥ ꓐꓷ꓿ ꓖꓳ ꓡꓱ ꓥ ꓟꓲ ꓪꓴ-ꓢ ꓬꓲ ꓠꓲꓹ ꓡꓶꓽ ꓟ ꓧꓪꓸ ꓡꓰ ꓕꓽ ꓠꓽ ꓠꓲ ꓢꓯꓼ ꓟꓬ ꓚꓱꓹ ꓗꓪ ꓡꓻ ꓫꓵꓽ ꓥꓳ꓿ ꓖ-ꓡ-ꓕꓲ-ꓬ ꓕꓳ ꓶ 2 ꓕꓱ 20 ꓝꓲꓸ ꓗꓪ ꓠꓬ ꓥꓪ ꓐꓯˍ ꓟ ꓠꓬ ꓟꓽ ꓕꓯ ꓡꓰ ꓟꓽ ꓧꓪꓸ ꓬꓲꓼ ꓠꓹ ꓟ ꓒꓳ-ꓡꓳ ꓠꓬ ꓥꓪ ꓟꓶ ꓢꓯꓸ ꓔꓬ ꓟ ꓠꓬ ꓥꓪ ꓠꓽ ꓟꓽ ꓥ꓾ ꓬꓰ-ꓢꓴ ꓡꓰ ꓥ꓿ ꓬꓰ-ꓢꓴ ꓡꓰ ꓢꓯꓸ ꓔꓬ ꓥ꓿ ꓥꓪ ꓧꓪꓽ ꓖꓳ ꓓꓱ ꓗꓪ ꓢꓯꓸ ꓔꓬ ꓟ ꓖꓶ ꓠꓲ ꓬꓰ-ꓢꓴ ꓪꓴꓸ ꓠꓬꓲ ꓢꓯꓸ ꓔꓬ ꓥ꓿ ꓖꓳ ꓠꓬꓲ ꓥꓪ ꓠꓯꓸꓼ ꓗꓪ ꓠꓽ ꓠꓲ ꓬꓰ-ꓢꓴ ꓡꓰ ꓧꓪꓸ ꓔ ꓥ꓿ ꓥꓪ ꓟ ꓠꓽ ꓠꓲ ꓡꓯꓼ ꓐꓳ ꓔꓶꓸ ꓓꓴ ꓗꓪ ꓫꓴ ꓡꓰ ꓪ ꓕꓯꓼ ꓢꓰꓼ ꓪ ꓐꓯ ꓠꓴ ꓟ ꓖ-ꓡ-ꓕꓲ-ꓬ ꓕꓳ ꓶ ꓗꓪ ꓥ ꓟꓲ ꓒꓳ-ꓡꓳ ꓕꓱ ꓡꓱ ꓐꓯ ꓓꓳ ꓡ ꓐꓷ꓿ ꓟ-ꓕꓲ 16 ꓕꓱ 24꓾ 25 ꓝꓲꓸ ꓗꓪ ꓠꓬ ꓬꓰ-ꓢꓴ ꓡꓰ ꓕꓱ ꓡꓱ ꓐꓯˍ ꓥ꓿ ꓠꓴ ꓪꓽ ꓮꓽ ꓟ ꓥꓪ ꓗꓸ ꓠꓯꓸ ꓢꓲ ꓛꓳ ꓠꓲꓹ ꓫꓵˍ ꓠꓬ ꓚꓲ ꓛꓬ ꓡꓯꓼ ꓐꓳ ꓔꓶꓸ ꓓꓴ ꓑꓱꓸ ꓔ ꓢꓲ ꓥꓪ ꓔꓯ ꓛꓳ ꓡꓯ ꓙꓳ꓿ ꓮꓸ ꓫꓵ ꓪꓴꓸ ꓠꓬꓲ ꓡꓯꓼ ꓐꓳ ꓔꓶꓸ ꓓꓴ ꓑꓱꓸ ꓢꓴ ꓬꓲ ꓝꓮꓲ ꓖꓰ ꓚꓪ ꓕꓽ ꓠꓽ ꓕꓲ ꓜꓴ ꓟ ꓫꓵꓻ ꓠ ꓔꓳꓸ ꓫꓵꓽ ꓛꓬ ꓒꓵꓽ ꓟꓶ ꓡꓰ ꓫꓵꓽ ꓢꓰꓼ ꓝꓴꓲ ꓙꓳ ꓫꓵꓽ ꓥ ꓐꓷ ꓐꓯˍ ꓟ ꓮꓽ ꓟ ꓡꓰ ꓢꓷꓸ ꓥ꓿ ꓖꓳ ꓠꓬꓲ ꓥꓪ ꓐꓯˍ ꓟ ꓫꓱꓹ ꓕꓱ ꓟ ꓢꓰꓼ ꓠꓹ ꓟ ꓐꓱ ꓶ ꓠꓬ ꓡꓯꓼ ꓐꓳ ꓔꓶꓸ ꓓꓴ ꓕꓯ ꓠꓴ ꓟ ꓑꓱꓸ ꓔ ꓢꓲ ꓠꓲ ꓥꓪ ꓗꓸ ꓠꓯꓸ ꓛꓳ ꓡꓯ ꓐꓰ ꓬꓰ-ꓢꓴ ꓕꓱ ꓡꓱ ꓐꓯˍ ꓐꓷ꓿ ꓔꓯ ꓥꓳꓽ ꓕꓲ ꓟ ꓓꓵꓽ ꓙ ꓠꓬꓲˍ ꓕꓯ ꓕꓱ ꓡꓱ ꓓꓵꓽ ꓙ ꓓꓴ ꓙꓳˍ꓿ ꓓꓳ ꓙꓰ ꓕꓳ ꓶ 25 ꓕꓱ 11 ꓝꓲꓸ ꓗꓪ ꓫꓬꓻ ꓕꓯꓽ ꓢꓲꓹ ꓐꓯˍ ꓟ ꓠꓽ ꓠꓲ ꓢꓲꓹ ꓕꓲ ꓫꓵꓽ ꓥ꓿ ꓖꓳ ꓡꓱ ꓥ ꓟꓲ ꓖꓳ ꓟ ꓔꓯ ꓑꓲꓸ ꓠꓽ ꓟ ꓐꓱ ꓶ ꓠꓬ ꓫꓵꓻ ꓫꓬ꓾ ꓫꓵꓻ ꓫꓬ ꓟ ꓠꓲ ꓕꓯꓽ ꓢꓲ ꓗꓪ ꓖꓶ ꓫꓵꓻ ꓫꓬ ꓟ ꓠꓲ ꓑꓲꓸ ꓩꓴ꓾ ꓬꓲ ꓘꓴꓽ ꓠꓯꓸꓼ ꓗꓪ ꓖꓶ ꓫꓵꓻ ꓫꓬ ꓟ ꓔꓱꓹ ꓠꓷꓼ ꓖꓶ ꓔ ꓢꓲ ꓠꓲ ꓢꓲꓹ ꓧꓪꓽ ꓟ ꓕꓲ ꓘꓰꓸ ꓡꓰ ꓟꓽ ꓓꓳ ꓡ꓿ ꓳ ꓡꓰ ꓮꓽ ꓙꓵ ꓡꓱꓸ ꓠꓬ ꓫꓵꓻ ꓫꓬ ꓕꓲ ꓔꓱꓹ ꓠꓷꓼ ꓗꓷ ꓥ ꓙꓳ꓿ ꓮ ꓕꓯ ꓠꓬ ꓐꓯ ꓠꓲꓹ ꓫꓵˍ ꓟ ꓠꓬ ꓥꓪ ꓐꓯˍ ꓟ ꓠꓬ ꓢꓲ ꓧꓪꓽ ꓟ ꓥ꓾ ꓫꓬꓻ ꓕꓯꓽ ꓢꓲ ꓟ ꓠꓬ ꓥꓪ ꓥꓳ꓿ ꓖꓳ ꓡꓱ ꓥ ꓟꓲ ꓥꓪ ꓓꓯꓽ ꓢꓲ ꓗꓪ ꓑꓲꓸ ꓠꓹ ꓟ ꓐꓰ ꓬꓲ ꓘꓴꓽ ꓠꓯꓸꓼ ꓗꓪ ꓔꓱꓹ ꓠꓷꓼ ꓠꓹ ꓟ ꓮꓽ ꓙꓵ ꓡꓱꓸꓼ ꓠꓬ ꓢꓲ ꓒꓽ ꓬꓰ-ꓢꓴ ꓔꓱꓹ ꓠꓷꓼ ꓗꓷ ꓝꓲ ꓐꓯ ꓠꓲꓹ ꓫꓵˍ ꓟ ꓬꓲ ꓟꓸ ꓟꓲꓽ ꓥ꓿ ꓫꓬꓻ ꓕꓯꓽ ꓢꓲ ꓛꓵꓽ ꓡꓰ ꓓꓻˍ ꓟ ꓮꓸ ꓔꓳꓸ ꓐꓬꓽ ꓡꓰ ꓓꓻˍ ꓟ ꓢꓲꓹ ꓕꓱ ꓟ ꓔꓯ ꓫꓵꓻ ꓫꓬꓻ ꓡꓰ ꓕꓯꓽ ꓢꓲ ꓗꓪˍ ꓟꓲ ꓔꓱꓹ ꓠꓷꓼ ꓗꓷ꓾ ꓠꓯꓸ ꓘꓪˍ ꓟꓲ ꓔꓱꓹ ꓠꓷꓼ ꓗꓷ ꓕꓯ ꓮꓸ ꓓꓲꓽ ꓪꓽ ꓠꓬꓲˍ ꓟ ꓮꓸ ꓓꓲꓽ ꓢꓲꓽ ꓫꓬˍ ꓟ ꓘꓶꓽ ꓫꓵꓽ ꓝꓲꓸ ꓖꓶ꓿ ꓘꓶꓽ ꓫꓵꓽ ꓝꓲꓸ ꓖꓶ ꓐꓯˍ ꓟ ꓕꓱ ꓟ ꓠꓽ ꓠꓲ ꓮꓸ ꓓꓲꓽ ꓪꓽ ꓠꓬꓲ ꓫꓵꓽ ꓪꓴ-ꓢ ꓡꓰ ꓓꓵꓽ ꓙ ꓟꓶ ꓟꓶˍ ꓬꓰ ꓔꓳꓸ ꓫꓵꓽ ꓦꓬꓼ ꓠꓬꓲ ꓥ꓿ ꓖꓳ ꓟ ꓠꓯꓸ ꓗꓪ ꓠꓬ ꓟ-ꓠ ꓬꓲ ꓪꓴꓻ ꓤ ꓕꓲ ꓟ ꓗꓷ ꓔ꓾ ꓙꓽ ꓥꓳꓽ ꓗꓷ ꓔ꓾ ꓮ ꓕꓽ ꓠꓬ ꓙꓵꓽ ꓗ ꓞꓲ ꓙꓵꓽ ꓗ ꓞꓲ ꓚꓴꓽ ꓟ ꓮꓸ ꓒꓬꓸ ꓟ ꓗꓷ ꓔ꓿ ꓪꓴ ꓢꓲ ꓠꓬꓲ ꓡꓯꓼ ꓑꓱꓸ ꓚꓳ ꓔꓬ ꓫꓵꓽ ꓥꓳ꓿ ꓖꓳ ꓟ ꓬꓴ-ꓓ ꓬꓲꓽ ꓟ ꓗꓪ ꓑꓱꓸ ꓡ ꓠꓬ ꓬꓴ-ꓓ ꓬꓲꓽ ꓟ ꓠꓬꓲꓽ ꓕꓱ ꓓꓴꓽ ꓡꓰ ꓮ ꓗꓪ ꓑꓱꓸ ꓡꓰ ꓠꓲ ꓪꓴꓸ ꓡꓰ ꓪꓽ ꓠꓬꓲ ꓠꓬ ꓓꓵꓽ ꓙ ꓟꓶ ꓟꓶˍ ꓡꓰ ꓗꓹ ꓟ ꓘꓶꓻ ꓫꓵꓽ ꓝꓲꓸ ꓖꓶ ꓕꓱ ꓡꓱ ꓥ꓿ ꓘꓶꓻ ꓫꓵꓽ ꓝꓲꓸ ꓖꓶ ꓢꓲꓽ ꓫꓬ ꓦꓲ ꓗꓪ ꓗꓷ ꓡ ꓕꓯ ꓮꓽ ꓟ ꓡꓰ ꓙꓰ ꓔꓱꓹ ꓠꓬꓲ ꓟꓽ ꓓ꓿ ꓔꓲ ꓒ ꓓꓽ ꓟ ꓕꓲ ꓘꓳꓼ ꓟ ꓠꓯꓸꓼ ꓗꓪ ꓢꓲ ꓕꓲ ꓧꓪꓸ ꓡꓰ ꓮꓸ ꓓꓲꓽ ꓢꓲꓽ ꓫꓬ ꓗꓷ ꓗꓪ ꓙꓰ ꓓ꓿ ꓖꓳ ꓟ ꓡꓰ ꓢ ꓢꓱ ꓢꓱ ꓢꓲ ꓠꓲ ꓮ ꓡꓲ ꓟ ꓔꓯ ꓟꓶꓽ ꓡ ꓟ ꓔꓯ ꓢꓪꓸ ꓠꓬꓲ ꓢꓲ ꓠꓲ ꓐꓴ ꓞꓶꓽ ꓟꓶꓽ ꓗꓪ ꓡꓰ ꓠꓲ ꓚꓵ ꓚ ꓓꓽ ꓟ ꓠꓲ ꓞꓳꓹ ꓔ ꓢꓲ ꓧꓳ ꓖꓳ ꓥꓳ ꓔ ꓢꓲ ꓠꓲ ꓙꓰ ꓠ ꓔ꓿ ꓔꓲ ꓒ ꓬꓲ ꓐꓴ ꓞꓶꓽ ꓟꓶꓽ ꓗꓪ ꓠꓬ ꓬꓲ ꓢꓯꓼ ꓟꓶ ꓓꓴ ꓜꓲ ꓡꓲ ꓜꓲ ꓡꓲ ꓟꓶ ꓡ ꓓꓴ ꓔꓳꓹ ꓛꓲ ꓠ ꓔ꓿ ꓖꓳ ꓟ ꓡꓵ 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 ꓔ ꓠꓬ ꓜꓲ ꓡꓲ ꓜꓲ ꓡꓲ ꓟꓶ ꓔꓯ ꓳ ꓟꓽ ꓫꓵꓻ ꓢꓲ ꓐꓷ ꓐꓯ ꓟ ꓢꓷꓸ ꓟꓶ ꓓ꓿ ꓕꓱ ꓑ ꓫꓱ ꓡꓱ ꓖꓶ ꓟꓽ ꓔ ꓗꓪ ꓔ ꓖꓶ ꓟꓽ ꓔ ꓐꓯ ꓕꓽ ꓠꓽ ꓠꓲ ꓚꓵ ꓚ ꓟ ꓠꓲ ꓕ ꓑꓳꓸ ꓬꓲ ꓫꓵꓽ ꓟꓳꓻ ꓪ ꓕ ꓑꓳꓸ ꓖꓳ ꓠ ꓔ ꓟꓽ ꓥ ꓥꓳ ꓐꓯ ꓠꓽ ꓠꓲ ꓣꓳ ꓗꓪ ꓖꓰ ꓖꓶ ꓣꓳ ꓖꓶ ꓫꓵꓻ ꓡ ꓓꓴ ꓥꓳ꓿ ꓮ ꓡꓲ ꓬꓰ ꓟꓽ ꓠ ꓘꓶꓻ ꓫꓵꓽ ꓝꓲꓸ ꓖꓶ ꓙꓳˍ ꓟ ꓗꓪ ꓖꓳ ꓡꓱ ꓗꓹ ꓫꓵꓽ꓿ ꓖꓳ ꓗꓪ ꓠꓬ ꓚꓲꓸ ꓡꓳ ꓑꓶꓽ ꓙꓱꓽ ꓠꓬꓲꓽ ꓟ ꓬꓲ ꓓꓴ ꓡꓯꓼ ꓟ ꓕꓱ ꓡꓱ ꓫꓸ ꓡꓯꓽ ꓘꓳ ꓢꓲ ꓕꓱ ꓡꓱ ꓡꓳꓸ ꓙ ꓔꓬ ꓓꓴ ꓟ ꓥ ꓪ꓿ ꓮꓳ ꓡꓱ ꓫꓵꓽ ꓢꓲꓽ ꓫꓬ ꓟ ꓘꓶꓻ ꓫꓵꓽ ꓝꓲꓸ ꓖꓶ ꓢꓲꓹ ꓫꓬꓻ ꓕꓯꓽ ꓢꓲꓹ ꓥ ꓟꓲ ꓬꓲ ꓓꓯꓽ ꓢꓲ ꓗꓪ ꓫꓵꓻ ꓫꓬꓻ ꓔꓳꓹ ꓑꓲꓸ ꓗꓷ ꓕꓯ ꓢꓲꓽ ꓫꓬ ꓡꓰꓳ꓿ ꓠꓬꓲꓸ ꓟꓲ ꓣꓳ ꓪꓴ-ꓢ ꓤ ꓠꓱ ꓮ ꓡꓲ ꓕꓲ ꓣꓳ ꓥ ꓟꓲ ꓥꓪ ꓠꓲꓹ ꓡꓶꓽ ꓥꓪ ꓫꓱꓹ ꓟ ꓮꓽ ꓙꓵ ꓔꓯ ꓠꓬ ꓬꓰ-ꓢꓴ ꓫꓱꓹ ꓟ ꓠꓲ ꓕꓲ ꓡꓰ ꓕꓱ ꓩꓴ ꓮ ꓗꓪ ꓕꓲ ꓗꓴ ꓕꓲ ꓡꓯꓼ ꓖꓶ ꓟꓽ ꓓꓳ ꓡ ꓠ ꓥꓪ ꓠꓲꓹ ꓡꓶꓽ ꓟ ꓟꓽ ꓓꓳ ꓡ ꓠ ꓬꓰ-ꓢꓴ ꓬꓲ ꓠꓲꓹ ꓡꓶꓽ ꓟ ꓠꓬ ꓓꓰ ꓬꓲ ꓘꓴꓽ ꓠꓯꓸꓼ ꓖꓶ ꓔꓱꓹ ꓠꓷꓼ ꓗꓷ ꓔ ꓬꓲ ꓓꓯꓽ ꓢ ꓖꓶ ꓔꓱꓹ ꓠꓷꓼ ꓗꓷ ꓔ ꓳꓸ ꓟ ꓠꓽ ꓠꓲ ꓬꓰ-ꓢꓴ ꓫꓱꓽ ꓟ ꓧꓪꓸ ꓡꓰꓳ꓿ ꓕꓲ ꓘꓰꓸ ꓘꓰꓸ ꓓꓳ ꓡ ꓥꓳ ꓐꓯ ꓠꓬ ꓟꓽ ꓓ ꓢꓲ ꓪꓴꓸ ꓗꓪ ꓑꓲꓸ ꓢꓲꓽ ꓠꓽ ꓔ ꓐꓯ ꓠꓴ ꓟ ꓬꓰ-ꓢꓴ ꓫꓱꓽ ꓟ ꓐꓰ ꓥꓪ ꓠꓲꓹ ꓡꓶꓽ ꓫꓱꓽ ꓟ ꓠꓬ ꓮ ꓕꓯꓽ ꓥ ꓟꓲ ꓶꓸ ꓡꓯꓽ ꓘꓳ ꓔꓬ ꓥ꓿ ꓣꓳ ꓡꓯꓽ ꓘꓳ ꓔꓬ ꓥ꓾ ꓓꓶꓽ ꓡꓯꓽ ꓘꓳ ꓔꓬ ꓥ ꓙꓳ꓿ ꓬꓲ ꓤ ꓠꓬꓲ ꓤ ꓐꓴ ꓠꓬꓲꓸ ꓟꓲ ꓣꓳ ꓔꓯˍ ꓟꓲ ꓕꓱ ꓡꓱ ꓗꓹ ꓥꓳ ꓟꓽ ꓥ ꓡ꓿ ꓢꓲ ꓒꓽ ꓦꓬꓼ ꓠꓬꓲ ꓛꓲ ꓡ ꓥ ꓟꓲ ꓬꓲ ꓖꓳ ꓡꓱ ꓥꓳ꓿ ꓕꓲ ꓕꓲ ꓠꓽ ꓟ ꓗꓪ ꓪꓽ ꓘꓴ ꓠꓬ ꓖꓰ ꓓꓴ ꓠꓲꓹ ꓟꓽ ꓖꓰ ꓓꓴ ꓠꓲꓹ ꓓꓵꓽ ꓙ ꓠꓬꓹ꓿ ꓠꓬꓲꓸ ꓟꓲ ꓮꓽ ꓪꓴꓽ ꓖꓶ ꓪꓴꓽ ꓧꓶˍ ꓮ ꓟꓶ ꓕꓲ ꓠꓽ ꓢꓲ ꓙꓬ ꓐꓯ ꓕꓯ ꓠꓲ ꓠꓲ ꓥꓪ ꓠꓲꓹ ꓡꓶꓽ ꓟ ꓠꓲ ꓣꓳ ꓧꓪ ꓡꓰ ꓪ ꓬꓰ-ꓢꓴ ꓠꓲꓹ ꓡꓶꓽ ꓟ ꓔꓯ ꓥ ꓪꓴꓸ ꓡꓰ ꓔ ꓥꓳ ꓕꓲ ꓫꓵꓽ ꓫꓵꓽ ꓗꓪ ꓮꓸ ꓫꓵ ꓬꓰˍ ꓟ ꓟꓲꓽ ꓥ ꓕ ꓑꓳꓸ ꓗꓪ ꓥ ꓟꓲ ꓪꓽ ꓘꓴ ꓦꓲ ꓥ ꓠꓬ ꓪꓴ-ꓢ ꓟꓲꓽ ꓑꓶꓸ ꓓꓴ ꓙꓲˍ ꓟ ꓟꓲꓽ ꓑꓶꓸ ꓓꓴ ꓥ ꓟꓲ ꓬꓲ ꓠꓯꓹ ꓠꓲꓹ ꓟꓽ ꓬꓲ ꓠꓯꓹ ꓠꓲꓹ ꓬꓲ ꓓꓴ ꓥ ꓢꓷ ꓟꓽ ꓬꓲ ꓓꓴ ꓥ ꓢꓷ ꓮ ꓡꓲ ꓬꓲ ꓓꓴ ꓥ ꓢꓷ ꓐꓯ ꓠꓴ ꓟ ꓣꓴ ꓪꓽ ꓘꓴ ꓠꓬꓹ ꓫꓵꓽ ꓬꓲ ꓟꓸ ꓟꓲꓽ ꓕꓲ ꓙꓳˍ꓿ ꓖꓳ ꓡꓱ ꓥ ꓟꓲ ꓕꓱ ꓟ ꓠꓽ ꓠꓲ ꓙꓲˍ ꓟ ꓟꓲꓽ ꓟ ꓔꓯ ꓠꓽ ꓦ ꓢꓯꓼ ꓮ ꓟꓶ ꓠꓬꓲꓽ ꓦꓬꓼ ꓫꓵꓻ ꓢꓲ ꓬꓰ ꓓꓵꓽ ꓙꓽ ꓥꓳ ꓐꓯ ꓠꓬ ꓥꓪ ꓠꓲꓹ ꓡꓶꓽ ꓟ ꓧꓪ ꓡꓰꓳ꓿ ꓬꓰ-ꓢꓴ ꓠꓲꓹ ꓡꓶꓽ ꓟ ꓗꓸ ꓠꓯꓸ ꓢ ꓣꓳ ꓒꓯꓹ ꓣꓳ ꓞꓰꓻ ꓣꓳ ꓞꓳ ꓣꓳ ꓕꓱ ꓡꓱ ꓔꓳꓸ ꓫꓵꓽ ꓣꓴ ꓡꓯꓽ ꓘꓳˍ ꓟ ꓔꓳꓹ ꓡꓯꓽ ꓘꓳˍ ꓟ ꓮꓸ ꓫꓵ ꓮꓸ ꓫꓵ ꓟꓲ ꓠꓯ ꓚꓱꓹ ꓟꓲ ꓠꓯ ꓠꓲꓹ ꓗꓪ ꓫꓵ ꓓꓴ ꓚꓱꓹ ꓬꓲ ꓫꓵꓽ ꓬꓲ ꓙꓵꓽ ꓚꓲꓸ ꓛꓬ ꓠꓲꓹ ꓫꓵˍ ꓟ ꓠꓲꓹ ꓡꓶꓽˍ ꓐꓰ ꓬꓰ-ꓢꓴ ꓠꓲꓹ ꓫꓵˍ ꓟ ꓠꓲꓹ ꓡꓶꓽ ꓕꓱ ꓟ ꓠꓬ ꓮ ꓕꓯꓽ ꓥ ꓟꓲ ꓕꓱ ꓡꓱ ꓓꓶꓽ ꓡꓯꓽ ꓘꓳˍ ꓟ ꓦꓬꓼ ꓠꓬꓲ ꓠꓽ ꓠꓲ ꓟꓽ ꓫꓵꓻ ꓔ ꓑꓳꓸ ꓔꓳꓹ ꓜꓳꓽ ꓠ ꓔꓳꓸ ꓫꓬꓼ ꓐꓷ ꓐꓯ ꓠꓴ ꓟ ꓕꓱ ꓡꓱ ꓢꓷꓸ ꓟꓶ ꓓ ꓥ꓿ ꓜꓽ ꓖꓴ ꓡꓯꓸ ꓔꓯ ꓓꓰꓽ ꓔꓳꓹ ꓜꓳꓽˍ ꓟꓽ ꓥ꓿ ꓟꓴꓽ ꓡ ꓖꓶ ꓡꓱꓼ ꓜꓴ ꓘꓴꓽˍ ꓟ ꓡꓱꓼ ꓔ ꓑꓳꓸ ꓠꓽ ꓠꓲ ꓧꓪꓽ ꓠꓲꓹ ꓡꓶꓽ ꓟ ꓐꓰ ꓬꓰ-ꓢꓴ ꓠꓲꓹ ꓡꓶꓽ ꓟ ꓠꓽ ꓕꓱ ꓡꓱ ꓔꓲ ꓕꓱ ꓡꓱ ꓜꓱꓻ ꓡꓯꓽ ꓘꓳ ꓔꓬ ꓢꓲ ꓠꓲ ꓮ ꓕꓽ ꓠꓯ ꓬꓰ-ꓢꓴ ꓠꓲꓹ ꓡꓶꓽ ꓟ ꓧꓪꓸ ꓡꓰ ꓢꓲ ꓠꓲ ꓫꓬꓻ ꓕꓯꓽ ꓢꓲ ꓗꓪ ꓑꓲꓸ ꓪ ꓡꓰ ꓢꓲ ꓠꓲ ꓘꓶꓻ ꓫꓵꓽ ꓝꓲꓸ ꓖꓶ ꓒꓬꓱꓼ ꓡ ꓥꓳ ꓐꓯ ꓠꓬ ꓕꓲ ꓞꓲꓼ ꓕꓲ ꓑ ꓪꓴ-ꓢ ꓗꓴꓷꓼ ꓗꓪ ꓢꓲꓽ ꓫꓬ ꓟ ꓪꓴ-ꓢ ꓤ ꓠꓱ ꓚꓳ ꓪꓴꓸ ꓙꓲꓽ ꓪ ꓑꓯꓹ ꓟꓶ ꓢꓴ ꓙꓲ-ꓢꓴ ꓬꓲ ꓟꓯꓸ ꓡꓰ ꓟ ꓒꓬꓱꓼ ꓡ꓿ ꓖꓳ ꓡꓱ ꓥ ꓟꓲ ꓕꓱ ꓟ ꓠꓽ ꓠꓬ ꓮ ꓡꓲ ꓡꓰ ꓠꓲ ꓑꓲꓸ ꓟꓽ ꓠ ꓮ ꓡꓲ ꓑꓲꓸ ꓖꓶ ꓑꓲꓸ ꓑꓲꓸ ꓧꓪ ꓟꓽ ꓓ꓿ ꓬꓴ-ꓓ ꓔꓯ ꓑꓲꓸ ꓧꓪ ꓟꓽ ꓓ ꓪ ꓫꓵꓽ ꓕꓲ ꓟ ꓙꓳ ꓥ꓿ ꓬꓲ ꓠꓬ ꓘꓴꓽ ꓫꓱꓹ ꓕꓱ ꓟ ꓑꓲꓸ ꓧꓪ ꓟꓽ ꓓ꓿ ꓬꓰ-ꓢꓴ ꓟꓸ ꓟꓲ ꓮ ꓠꓬ ꓚ ꓡꓰ ꓢ ꓘꓳꓼ ꓠ ꓠꓹ ꓡꓰ ꓮꓽ ꓔꓳ ꓠ ꓠꓹ ꓮ ꓔꓲꓸ ꓔꓲꓸ ꓮꓽ ꓘꓴꓽ ꓚꓬꓹ ꓟ ꓑꓲꓸ ꓟꓽ ꓧꓪ ꓡꓰ ꓳꓸ ꓟ ꓔꓲ ꓓꓳ ꓔꓬ ꓟ ꓑꓶꓸ ꓓꓴ ꓬꓲ ꓠꓲꓹ ꓡꓶꓽ ꓟ ꓕꓱ ꓡꓱ ꓓꓳ ꓔꓬ ꓟ ꓑꓶꓸ ꓓꓴ ꓗꓸ ꓠꓯꓸ ꓬꓲ ꓠꓬ ꓪꓴ-ꓢ ꓐꓯ ꓟꓴ ꓠꓯꓸꓼ ꓗꓪ ꓚꓲꓸ ꓛꓬ ꓓꓻ ꓚꓲꓸ ꓛꓬ ꓘꓶꓽ ꓛꓲꓽ ꓫꓵꓻ ꓠ ꓗꓷ ꓡꓰ ꓟ ꓟꓲ ꓕꓱ ꓟ ꓪꓴꓸ ꓠꓬꓲ ꓥ꓿ ꓠꓬꓲꓸ ꓟꓲ ꓠꓴ ꓔꓯ ꓥꓪ ꓔꓯ ꓥ ꓟꓲ ꓬꓲ ꓖꓳ ꓡꓱ ꓥꓳ꓿ ꓟꓲ ꓠꓯ ꓗꓹ ꓛꓲ ꓓꓴ ꓥꓪ ꓠꓲꓹ ꓡꓶꓽ ꓥꓪ ꓠꓲꓹ ꓗꓪ ꓫꓸ ꓟ ꓐꓰ ꓬꓰ-ꓢꓴ ꓠꓲꓹ ꓗꓪ ꓫꓸ ꓟ ꓮ ꓡꓲ ꓟ ꓧꓪꓸ ꓓꓻ ꓡ꓿ ꓬꓰ-ꓢꓴ ꓠꓲꓹ ꓗꓪ ꓫꓸ ꓟ ꓧꓪꓸ ꓡꓰ ꓠꓬ ꓪꓴ-ꓢ ꓬꓲ ꓗꓴꓷꓼ ꓗꓪ ꓮ ꓕꓯꓽ ꓟꓲ ꓔꓬ ꓙꓰ ꓓꓴ ꓥ꓿ ꓣꓳ ꓠꓲꓹ ꓘꓪ ꓫꓸ ꓓꓴ ꓟ ꓧꓪꓸ ꓡꓰ ꓥꓳ ꓐꓯ ꓥꓳ ꓐꓯ ꓠꓽ ꓠꓲ ꓢ-ꓓꓯˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓗꓪ ꓮ ꓕꓯˍ ꓟꓲ ꓔꓬ ꓙꓰ ꓓꓴ ꓥ꓿ ꓖꓳ ꓡꓱ ꓥ ꓟ ꓑꓶꓸ ꓓꓴ ꓮ ꓟꓶ ꓣꓳ ꓪꓴ-ꓢ ꓤ ꓠꓱ ꓐꓴ ꓠꓽ ꓮ ꓡꓲ ꓬꓰ ꓠ ꓗꓹ ꓐꓯ ꓕꓯ ꓠꓬ ꓥꓪ ꓕꓱ ꓡꓱ ꓬꓰ ꓕꓯ ꓪꓴ-ꓢ ꓡꓰ ꓢꓲ ꓒꓽ ꓬꓰ-ꓢꓴ ꓡꓰ ꓥꓪ ꓔꓯ ꓮ ꓡꓲ ꓐꓯ ꓡ ꓐꓯ ꓓꓴ ꓟ ꓕꓲ ꓧꓪꓸ ꓠꓬꓲ ꓓꓵꓽ ꓙ ꓢꓲ ꓖꓳ ꓡꓱ ꓢꓲ ꓠꓬꓲ ꓣꓳ ꓢꓯꓸ ꓔꓬ ꓟ ꓜꓶꓻ ꓦꓬꓼ ꓠꓬꓲ ꓠꓯꓸꓼ ꓗꓪ ꓬꓰ-ꓢꓴ ꓬꓲ ꓠꓲꓹ ꓡꓶꓽ ꓠꓯꓸꓼ ꓗꓪ ꓧꓪꓸ ꓡꓰ ꓠꓹ ꓟ ꓣꓳ ꓢꓯꓼ ꓕꓵꓼ ꓡꓯ꓿ ꓣꓳ ꓠꓲꓹ ꓡꓶꓽ ꓟ ꓠꓬ ꓫꓳ ꓡꓰ ꓝꓲ ꓖꓳ ꓡꓱ ꓠꓬꓲ ꓚꓲꓸ ꓛꓬ ꓡꓯꓼ ꓐꓳ ꓔꓶꓸ ꓓꓴ ꓑꓱꓸ ꓢꓲ ꓠꓲ ꓥꓪ ꓗꓸ ꓠꓯꓸ ꓖꓼ ꓡꓯ ꓐꓯˍ ꓟ ꓕꓱ ꓟ ꓪꓴꓸ ꓠꓬꓲ ꓥ꓿ ꓜꓶꓻ ꓙ ꓖꓴ ꓗꓪ ꓢꓯꓸ ꓔꓬ ꓔ ꓑꓳꓸ ꓔꓳꓹ ꓜꓳꓽˍ ꓟ ꓝꓮꓲ ꓠꓬꓲꓽ ꓟ ꓕꓲ ꓟ ꓠꓬ ꓢꓲ ꓒꓽ ꓐꓰ ꓕꓲ ꓛꓳꓺ ꓫꓱꓽˍ ꓥ ꓟꓲ ꓜꓻ ꓠꓬꓲ ꓫꓵꓽ ꓠꓬꓲ ꓓꓴ ꓟ ꓪꓴꓸ ꓡꓰ ꓔꓲ ꓙꓳ ꓐꓷ ꓥ ꓐꓯ ꓓꓴ ꓟ ꓐꓯ ꓠꓲꓹ ꓫꓵꓸ ꓫꓵꓽ ꓥ ꓪ꓿ ꓡꓴꓽ ꓘꓹ ꓕꓳ ꓶ 8 ꓕꓱ 22꓾ 25 ꓝꓲꓸ ꓗꓪ ꓛꓲ ꓠꓬꓲꓽ ꓘꓶꓽ ꓕꓲ ꓘꓶꓽ ꓠꓬ ꓢꓲ ꓒꓽ ꓐꓰ ꓕꓲ ꓛꓳꓺ ꓫꓱꓽ ꓔꓬ ꓥ ꓟꓲ ꓫꓵꓽ ꓠꓬꓲ ꓜꓻ ꓠꓬꓲ ꓓꓴ ꓟ ꓠꓽ ꓠꓲ ꓕꓲ ꓡꓰ ꓔꓲ ꓕꓲ ꓡꓰ ꓔꓳꓹ ꓜꓳꓽˍ ꓚꓰꓼ ꓐꓷ ꓥ꓿ ꓟꓲ ꓠꓯ ꓕꓱ ꓟ ꓗꓪ ꓟꓽ ꓫꓵꓻ ꓔ ꓑꓳꓸ ꓠꓬ ꓧꓪꓽ ꓗꓳ ꓓꓱ ꓟꓽ ꓡꓳꓹ ꓬꓲ ꓔ ꓑꓳꓸ ꓠꓽ ꓜꓻ ꓠꓬꓲ ꓫꓵꓽ ꓠꓬꓲ ꓓꓴ ꓟ ꓠꓲ ꓮꓽ ꓟꓬꓹ ꓙꓳ ꓐꓷ ꓥ ꓐꓯ ꓠꓴ ꓟ ꓕꓱ ꓡꓱ ꓢꓯꓼ ꓖꓶ ꓠꓲꓹ ꓫꓵ ꓥ꓿ ꓖ-ꓡꓲ-ꓡꓲ ꓬꓲꓹ ꓡꓴꓽ ꓐꓱ ꓗꓪ ꓬꓰ-ꓢꓴˍ ꓐꓰ ꓬꓲ ꓛꓳꓽ ꓒꓯꓹ ꓐꓴ ꓗꓳꓸ ꓙꓰ ꓔꓬ ꓥ꓿ ꓬꓰ-ꓢꓴ ꓠꓬ ꓡꓲ ꓟꓶꓸ ꓗꓪ ꓪꓴꓸ ꓖꓴꓽ ꓡꓳ ꓖꓳꓼ ꓢꓲ ꓬꓲꓼ ꓟꓶ ꓔꓬ ꓥ꓿ ꓖꓳ ꓡꓱ ꓕꓯ ꓕꓳ ꓥꓳꓽ ꓟꓲꓽ ꓦꓲ ꓓꓽ ꓟ ꓙꓱꓼ ꓡ꓿ ꓕꓳ ꓥꓳꓽ ꓔꓯ ꓚꓰꓼ ꓢꓴ ꓟ ꓖꓳ ꓗꓪ ꓔꓬ ꓥꓳ꓾ ꓟꓲꓽ ꓦꓲ ꓔꓯ ꓚꓰꓼ ꓢꓴ ꓖꓳ ꓗꓪ ꓔꓬ ꓥꓳ꓾ ꓬꓲꓻ ꓙꓬ ꓔꓯ ꓚꓰꓼ ꓢꓴ ꓖꓳ ꓗꓪ ꓔꓬ ꓥꓳ꓿ ꓖꓳ ꓡꓱ ꓔꓬ ꓥ ꓟꓲ ꓚꓳꓸ ꓡꓰ ꓟ ꓠꓽ ꓡꓲ ꓡꓲ ꓠꓬꓲ ꓔ ꓟꓽ ꓙꓲ ꓗꓪ ꓛꓲ ꓬꓲꓻ ꓡꓯꓼ ꓟꓲ ꓬꓲꓻ ꓧꓪꓸ ꓓꓽ ꓟ ꓓꓶꓽ ꓡ ꓢꓲ ꓠꓬꓲ ꓮꓽ ꓙꓵ ꓑꓲꓸ ꓡꓰ ꓗꓪ ꓛꓲ ꓮꓽ ꓘꓶꓹ ꓒꓬꓱꓼ ꓡ ꓔꓬ꓿ ꓛꓳꓽ ꓒꓯꓹ ꓐꓴ ꓠꓬ ꓠꓬ ꓢꓶꓽ ꓡꓰ ꓠꓲ ꓠꓬꓹ ꓐꓲ ꓘꓴ ꓟꓬ ꓢꓶꓽ ꓡꓰ ꓐꓰ ꓠꓲ ꓓꓳ ꓬꓲ ꓗꓪ ꓛꓲ ꓙꓳ ꓡꓰ ꓗꓪ ꓮ ꓣꓳ ꓠꓽ ꓙꓲ ꓙꓲ ꓙꓳ ꓠꓬꓹ ꓓꓴ ꓟ ꓬꓰ-ꓢꓴ ꓠꓽ ꓙꓳ ꓡꓲ ꓟꓶꓸ ꓤ ꓗꓪ ꓚꓬ ꓡꓰ ꓟꓽ ꓚꓬ ꓟꓶ ꓠꓬꓹ ꓐꓷ ꓙꓳ꓿ ꓒꓯꓼ ꓟꓸ ꓒꓽ ꓟꓽ ꓓꓳ ꓡꓯ ꓗꓹ ꓣꓳ ꓜꓴ ꓫꓵꓻ ꓡ ꓓꓵ ꓣꓳ ꓥꓪ ꓠꓴꓽ ꓫꓵꓻ ꓟ ꓔꓯ ꓠꓴ ꓟꓽ ꓗꓴꓸ ꓚꓱꓹ ꓡ꓿ ꓮꓸ ꓫꓵ ꓪꓴꓸ ꓠꓬꓲ ꓕꓲ ꓠꓬꓲ ꓕꓲ ꓡꓰ ꓗꓷ ꓡꓰ ꓪ ꓐꓯ ꓔꓴ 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 ꓐꓯ ꓕꓯ ꓬꓰ-ꓢꓴ ꓡꓰ ꓕꓳ ꓥꓪ ꓐꓰ ꓬꓲꓻ ꓡꓯꓼ ꓟꓲ ꓔꓯ ꓕꓼ ꓗꓷ ꓠꓬ ꓫꓬꓼ ꓐꓰ ꓢꓲ ꓡꓲ ꓐꓰ ꓗꓷ ꓡꓰ ꓪ꓿ ꓬꓰ-ꓢꓴ ꓡꓰ ꓐꓯ ꓖꓶˍ ꓟ ꓠꓬ ꓠꓴ ꓪꓽ ꓙꓵꓻ ꓠꓲꓹ ꓡꓰ ꓗꓪ ꓙꓰ ꓗꓷ ꓪ ꓕꓱ ꓡꓱ ꓐꓯ ꓖꓶˍ ꓥ꓿ ꓬꓲꓼ ꓤ ꓠꓬꓲ ꓤ ꓐꓴ ꓚꓵ ꓚꓵ ꓥꓳ꓿ ꓬꓰ-ꓢꓴ ꓠꓬ ꓚꓳꓸ ꓡꓰ ꓗꓪ ꓔꓬ ꓕꓯ ꓠꓬ ꓕꓳ ꓥꓳ ꓠꓬ ꓙꓱꓼ ꓙꓲꓽ ꓟꓽ ꓙꓳ꓿ ꓬꓲꓻ ꓡꓯꓼ ꓟꓲꓽ ꓖꓶ ꓔꓴ ꓡ ꓙꓲꓽ ꓟꓽ ꓙꓳ꓿ ꓮ ꓡꓲꓳ ꓐꓯ ꓠꓬ ꓚꓰꓼ ꓢꓴ ꓟꓳꓻ ꓗꓪ ꓔꓬ ꓬꓰ ꓚꓰꓼ ꓢꓴ ꓔꓯ ꓠꓶꓽ ꓟꓽ ꓠꓶꓽ ꓡꓰ ꓮꓽ ꓔꓳ ꓥꓳ꓾ ꓜꓻ ꓠꓬꓲ ꓟꓽ ꓜꓻ ꓠꓬꓲ ꓡꓰ ꓮꓽ ꓔꓳ ꓥꓳ꓿ ꓓꓵꓽ ꓙꓽ ꓐꓷˍ ꓥꓳ꓿ ꓖꓳ ꓡꓱ ꓥ ꓟꓲ ꓬꓲꓻ ꓧꓪꓸ ꓓꓽ ꓟ ꓓꓶꓽ ꓡ ꓢꓲ ꓬꓲꓻ ꓡꓯꓼ ꓟꓲꓽ ꓓꓶꓽ ꓠꓬꓲ ꓮꓽ ꓘꓶꓹ ꓙꓳ ꓡꓰ ꓢꓲ ꓠꓲ ꓦ ꓐꓽ ꓢꓴ ꓥꓳ ꓐꓯ ꓠꓬ ꓮꓽ ꓘꓶꓹ ꓓꓳ ꓬꓲ ꓖꓳ ꓪ꓿ ꓖꓳ ꓡꓱ ꓗꓪ ꓛꓲ ꓔꓳꓹ ꓜꓳꓽˍ ꓐꓷ꓿ ꓬꓲꓼ ꓤ ꓠꓬꓲ ꓤ ꓐꓴ ꓠꓬꓲꓸ ꓟꓲꓽ ꓣꓳ ꓔꓯˍ ꓟꓲ ꓕꓱ ꓡꓱ ꓔ ꓚꓰꓼ ꓥ ꓐꓯ ꓠꓴ ꓟ ꓟ-ꓕꓲ ꓕꓳ ꓶ 7 ꓕꓱ 24꓾ 27 ꓝꓲꓸ ꓗꓪ ꓡꓳꓸ ꓠꓬꓹ ꓕꓯ ꓬꓰ-ꓢꓴ ꓡꓰ ꓟꓸ ꓟꓲ ꓟꓸ ꓟ ꓗꓪ ꓪꓽ ꓚꓲ ꓗꓪ ꓓꓯ ꓬꓰ ꓢꓲ ꓟꓸ ꓟꓲ ꓟꓸ ꓔ ꓕꓯ ꓟ-ꓕꓲ 7 ꓕꓱ 24꓾ 27 ꓝꓲꓸ ꓗꓪ ꓦꓲ ꓫꓬꓹ ꓢꓴ ꓠꓬꓲꓽ ꓫꓵꓽ ꓟ ꓟꓸ ꓟꓲ ꓟꓸ ꓩꓴ ꓡ ꓪ꓿ ꓕꓲ ꓐꓱ ꓟ ꓠꓽ ꓠꓲ ꓧꓶꓽ ꓛꓲ ꓕꓯꓽ ꓢꓲ ꓗꓪ ꓦꓲ ꓫꓬꓹ ꓥ ꓙꓳ꓿ ꓧꓶꓽ ꓛꓲ ꓕꓯꓽ ꓢꓲ ꓗꓪ ꓦꓲ ꓫꓬꓹ ꓟ ꓠꓽ ꓠꓲ ꓕꓲ ꓪꓴꓽ ꓔꓲ ꓫꓬꓹ ꓥꓳ꓿ ꓕꓲ ꓐꓱ ꓟ ꓠꓽ ꓠꓲ ꓧꓹ ꓛꓲ ꓕꓯꓽ ꓢꓲ ꓗꓪ ꓦꓲ ꓫꓬꓹ ꓥ ꓙꓳ꓿ ꓧꓹ ꓟ ꓗꓪ ꓫꓬꓹ ꓕꓳ ꓥꓳ ꓙꓱꓽ ꓡ꓾ ꓟꓲꓽ ꓦꓲ ꓙꓱꓽ ꓡ꓾ ꓬꓲꓻ ꓙꓬ ꓙꓱꓽ ꓡ ꓕꓯ ꓘꓶꓽ ꓛꓲ ꓟ ꓠꓯꓼ ꓠꓲ ꓟꓽ ꓜꓰꓽ ꓟ ꓑꓶꓸ ꓓꓴ ꓘꓪ ꓐꓰ ꓮꓽ ꓐꓴ ꓔꓯꓹ ꓬꓲꓼ ꓪ ꓐꓯˍ ꓟ ꓬꓰ-ꓢꓴ ꓔꓯ ꓥꓳꓽ ꓕꓱ ꓡꓱ ꓐꓯ ꓐꓷ꓿ ꓧꓹ ꓛꓲ ꓕꓯꓽ ꓢꓲ ꓗꓪ ꓦꓲ ꓫꓬꓹ ꓟ ꓠꓽ ꓠꓲ ꓟꓲꓽ ꓦꓲ ꓙꓱꓽ ꓡꓰ ꓙꓱꓽ꓾ ꓬꓲꓻ ꓙꓬ ꓙꓱꓽ ꓡꓰ ꓙꓱꓽ꓾ ꓮ ꓡꓲ ꓧꓶꓻ ꓡꓰ ꓧꓶꓻ ꓡꓰ ꓐꓱꓽ ꓖꓰ ꓟꓽ ꓓ ꓕꓶꓻ ꓡꓰꓳ ꓙꓳ꓿ ꓖꓳ ꓡꓱ ꓐꓯˍ ꓟ ꓠꓬ ꓮꓸ ꓫꓵ ꓪꓴꓸ ꓠꓬꓲ ꓥ ꓡ꓿ ꓪꓴ-ꓢ ꓬꓲ ꓢꓲꓽ ꓫꓬ ꓟ ꓦ ꓣꓳꓽ ꓠꓯꓸꓼ ꓗꓪ ꓔꓳꓹ ꓠꓷꓼ ꓔ ꓥ ꓟꓲ ꓬꓲ-ꓩꓴ-ꓢꓳ 4 ꓕꓱ 30 ꓝꓲꓸ ꓗꓪ ꓢꓲꓽ ꓫꓬ ꓟ ꓣꓳꓽ ꓐꓰ ꓔꓬ ꓥ ꓟꓲ ꓪꓴ-ꓢ ꓤ ꓠꓱ ꓥ ꓥ ꓟꓲ ꓠꓬꓲ ꓗꓪ ꓟꓴꓽ ꓗꓪ ꓗꓪ ꓟꓽ ꓛꓲ ꓕ ꓑꓳꓸ ꓠꓬ ꓟꓽ ꓑꓶꓸ ꓡꓰ ꓕ ꓑꓳꓸ ꓠꓬ ꓫꓵꓽ ꓠꓬꓲ ꓤ ꓠꓬ ꓟ ꓠꓬ ꓡꓲꓹ ꓗꓷ ꓟꓽ ꓓ꓿ ꓮꓽ ꓟ ꓔꓯˍ ꓟꓲ ꓔꓳꓹ ꓜꓳꓽˍ ꓥꓳ ꓐꓯˍ ꓟ ꓬꓲ ꓟꓸ ꓟꓲ ꓥ ꓐꓷ ꓥ꓿ ꓖꓳ ꓠꓬꓲ ꓬꓰ-ꓢꓴ ꓡꓰ ꓟꓸ ꓓꓴ ꓟ ꓥ ꓟꓲ ꓟꓲꓽ ꓦꓲ ꓙꓱꓽ ꓡ ꓥꓳ꓾ ꓬꓲꓻ ꓙꓬ ꓙꓱꓽ ꓡ ꓥꓳ꓾ ꓕꓳ ꓥꓳ ꓙꓱꓽ ꓡ ꓥꓳ꓿ ꓖꓳ ꓕꓯ ꓘꓶꓽ ꓛꓲ ꓕꓯꓽ ꓢꓲ ꓗꓪ ꓦꓲ ꓫꓬꓹ ꓢꓲ ꓠꓽ ꓫꓬꓼ ꓐꓰ ꓐꓱꓽ ꓙˍ ꓥꓳ꓿ ꓠꓬꓲ ꓟꓲ ꓣꓳ ꓧꓪꓸ ꓛꓲ ꓠ ꓗꓹ ꓟ ꓠꓬ ꓦ ꓡꓱ ꓔꓬ ꓥ ꓟꓲ ꓮꓸ ꓫꓵ ꓡꓲ ꓘꓶꓻ ꓡꓶꓽ ꓓꓴ ꓠꓽ ꓟꓽ ꓙꓳ ꓪ꓿ ꓠꓲꓽ ꓔꓯ ꓶ ꓬꓰ-ꓢꓴ ꓧꓪꓸ ꓡꓰ ꓪ꓿ ꓮ ꓟꓶ ꓠꓽ ꓠꓲ ꓠꓲꓹ ꓟ ꓪꓴꓽ ꓡꓯ ꓡꓯ ꓠꓲꓹ ꓟ ꓗꓹ ꓛꓲ ꓛꓲ ꓔꓬ ꓔꓲ ꓖꓼ ꓥꓳ ꓟꓽ ꓥ꓿ ꓛꓳꓽ ꓙꓳ ꓗꓸ ꓧꓪ ꓢꓴ ꓠꓬ ꓕꓱ ꓟ ꓠꓬ ꓚꓵ ꓚꓵ ꓥ ꓟꓽ ꓥ ꓟ ꓘꓱꓻ ꓠꓬꓲ ꓠꓲꓹ ꓫꓵ ꓜꓻ ꓠꓬꓲ ꓠꓲꓹ ꓫꓵ ꓢꓲ ꓒꓽ ꓬꓰ-ꓢꓴ ꓔꓯ ꓡꓰ ꓠꓲ ꓪꓴ-ꓢ ꓬꓲ ꓐꓰ ꓬꓰ-ꓢꓴ ꓥ ꓟ ꓠꓲꓽ ꓮꓽ ꓘꓶꓻ ꓢꓲ ꓥ꓿ ꓗꓳ ꓓꓱ ꓔꓲꓹ ꓟꓶ ꓡꓰ ꓕꓯ ꓟ-ꓕꓲ 4 ꓕꓱ ꓗꓪ ꓡꓳꓸ ꓠꓬ ꓕꓯ 40 ꓟꓵꓽ ꓗꓪ 40 ꓠꓬꓲ ꓙꓰˍ ꓕꓯ ꓜꓻ ꓠꓬꓲ ꓥ꓿ ꓜꓽ ꓓꓴ ꓗꓪ ꓐꓰ ꓟꓬꓱ ꓓꓳꓽ ꓗꓪ ꓐꓰ ꓙꓵꓽ ꓪ ꓗꓪ ꓐꓰ ꓬꓲ ꓖꓳ ꓡꓱ ꓜꓻ ꓠꓬꓲ ꓔꓬ꓿ ꓚꓬ ꓚꓬ ꓐꓰ ꓕꓳ ꓟ ꓜꓻ ꓠꓬꓲ ꓟꓽ ꓜꓻ ꓠꓬꓲ ꓖꓶ ꓠꓲ ꓠꓴ ꓔꓯ ꓟꓽ ꓠ ꓠꓹ ꓡꓳ ꓫꓵꓽ ꓥꓳ ꓡꓯ꓿ ꓬꓰ-ꓢꓴ ꓠꓬ ꓠꓲꓽ ꓔꓯ ꓠꓬ ꓟꓽ ꓠ ꓠꓹ ꓫꓵꓽ ꓥꓳ ꓡꓯ꓿ ꓖꓳ ꓡꓱ ꓥ ꓟꓲ ꓮ ꓡꓲ ꓥ ꓢꓲ ꓐꓯ ꓬꓲ ꓘꓴꓻ ꓫꓸ ꓡꓱꓼ ꓠꓬꓲ ꓢ-ꓓꓯ ꓠꓬ ꓬꓰ-ꓢꓴ ꓔꓯ ꓢꓲꓽ ꓫꓬ ꓦꓲ ꓓꓵꓽ ꓙ ꓧꓳꓽ ꓗꓹ ꓖꓰ ꓔꓷꓹ ꓞꓰꓻ ꓠꓬ ꓪꓽ ꓚꓵꓹ ꓓꓵꓽ ꓙ ꓧꓳꓽ ꓖꓰ ꓕꓱ ꓐꓱ ꓡꓱ ꓡꓱ ꓟ ꓙꓵꓽ ꓪ ꓗꓴꓷꓼ ꓕꓱ ꓟꓬ ꓟ ꓠꓬ ꓥꓪ ꓔꓯ ꓟ ꓥꓳ꓾ ꓠꓴ ꓥꓪ ꓔꓯ ꓪꓴꓸ ꓓꓵ ꓕꓲ ꓕꓵꓼ ꓕꓵꓼ ꓗꓹ ꓥꓪ ꓠꓴ ꓔꓯ ꓒ ꓫꓬꓼ ꓖꓶˍ ꓥꓳ ꓐꓯ ꓗꓹ ꓠꓬ ꓚꓽ ꓚꓽ ꓖꓶ ꓟꓲ ꓠꓯ ꓕꓱ ꓟ ꓠꓬ ꓢ-ꓓꓯ ꓔꓯ ꓮꓸ ꓫꓵ ꓪꓴꓸ ꓠꓬꓲ ꓥ ꓡ꓿ ꓮꓸ ꓓꓯ ꓔꓯ ꓖꓶ ꓔ ꓪ ꓫꓵ ꓥꓳ꓿ ꓟꓲ ꓠꓯ ꓔꓯ ꓙꓵꓽ ꓠꓹ ꓟ ꓠꓬ ꓮꓸ ꓓꓯ ꓔꓯ ꓙꓵꓽ ꓪ ꓟ ꓒ ꓐꓲ ꓖꓶ ꓔ ꓥ꓿ ꓚꓰꓼ ꓫꓵꓽ ꓚꓰꓼ ꓙꓰ ꓢꓯꓸ ꓫꓵꓽ ꓢꓯꓸ ꓙꓵꓽ ꓡꓯ ꓙꓵꓽ ꓠꓹ ꓟ ꓙꓵꓽ ꓪ ꓪꓴ-ꓢ ꓡꓰ ꓮꓸ ꓓꓯ ꓔꓯ ꓖꓶ ꓗꓷꓳ꓿ ꓮꓸ ꓓꓯ ꓠꓬ ꓪꓴ-ꓢ ꓘꓶꓽ ꓟꓽ ꓠ ꓝꓲ ꓢ-ꓓꓯ ꓘꓶꓽ ꓠ ꓠꓹ ꓔꓯ ꓢ-ꓓꓯ ꓠꓯꓸ ꓗꓪ ꓓꓵꓽ ꓔꓯ ꓟꓲ ꓠꓯ ꓮꓽ ꓙꓵ ꓠꓬ ꓢ-ꓓꓯ ꓙꓵꓽ ꓖꓰ ꓪ꓿ ꓕꓱ ꓡꓱ ꓗꓷ ꓡꓰ ꓓꓴ ꓟ ꓥ ꓪ꓿ ꓖꓳ ꓡꓱ ꓠꓬꓲ ꓬꓲ ꓐꓯ ꓟ ꓥ ꓟꓲ ꓟꓲ ꓠꓯ ꓕꓱ ꓟ ꓥꓪ ꓮꓽ ꓟ ꓔꓯ ꓖꓶ ꓖꓶ ꓓꓻ ꓥꓳ ꓐꓯ ꓖꓶ ꓓꓻ ꓪ ꓫꓵꓽ ꓥꓳ꓿ ꓖꓳ ꓡꓱ ꓥ ꓟꓲ ꓬꓰ-ꓢꓴ ꓠꓬ ꓠꓴ ꓢꓲ ꓒꓽ ꓪꓴ-ꓢ ꓔꓯ ꓜꓻ ꓠꓬꓲ ꓟꓽ ꓓ ꓐꓯ꓿ ꓣꓳ ꓢꓲ ꓒꓽ ꓬꓰ-ꓢꓴ ꓚꓰꓼ ꓢꓴ ꓪꓴ-ꓢ ꓔꓯ ꓡꓰ ꓜꓻ ꓠꓬꓲ ꓕꓯ ꓠꓬꓲꓸ ꓟꓲ ꓣꓳ ꓟꓲ ꓠꓯ ꓞꓳ ꓤ ꓔꓯ ꓠꓬ ꓟꓽ ꓜꓻ ꓠꓬꓲ ꓠꓬ ꓮ ꓡꓲ ꓗꓷ ꓡꓰ ꓢꓲ ꓟꓽ ꓫꓵꓽ ꓠꓬꓲ ꓠꓬ ꓮ ꓡꓲ ꓗꓷ ꓡꓰ ꓢꓲ ꓐꓯ ꓓꓴ ꓟ ꓕꓽ ꓟꓲ ꓡꓰ ꓝꓲ꓿ ꓠꓬꓲꓸ ꓟꓲ ꓠꓴ ꓐꓰ ꓥꓪ ꓔꓯ ꓥ ꓟꓲ ꓢꓯꓸ ꓔꓬ ꓟ ꓜꓶꓻ ꓦꓬꓼ ꓠꓬꓲ ꓥ ꓕ ꓑꓳꓸ ꓗꓪ ꓫꓵꓽ ꓠꓬꓲ ꓜꓻ ꓠꓬꓲ ꓓꓴ ꓠꓲꓹ ꓟ ꓙꓬ ꓡꓰ ꓓꓴ ꓠꓲꓹ ꓟ ꓫꓸ ꓓꓴ ꓬꓲ ꓫꓵꓽ ꓬꓲ ꓙꓵꓽ ꓔꓳꓹ ꓜꓳꓽˍ ꓖꓳ ꓡꓱ ꓥ ꓟꓲ ꓣꓳ ꓕꓱ ꓡꓱ ꓔꓳꓹ ꓜꓳꓽˍ ꓥ ꓟꓲ ꓕꓶꓻ ꓕꓶꓻ ꓡꓰ ꓦꓰꓼ ꓔ ꓠꓲꓹ ꓪꓴꓽ ꓪꓴꓽ ꓬꓰ ꓢꓯꓼ ꓙꓳ ꓙꓳ ꓬꓰ ꓕꓲ ꓧꓪꓹ ꓕꓲ ꓧꓪꓹ ꓓꓵꓽ ꓙꓽ ꓕꓽ ꓮꓽ ꓟꓬꓹ ꓫꓵꓽ ꓗꓪ ꓓꓵꓽ ꓙꓽ ꓓꓴ ꓙꓳˍ꓿ ꓪꓽ ꓘꓴˍ ꓥ ꓟꓲ ꓘꓴ ꓫꓵꓽˍ ꓥ ꓟꓲ ꓮꓸ ꓫꓵ ꓡꓰ ꓟꓽ ꓒꓬꓱꓼ ꓡ꓿ ꓮ ꓡꓲ ꓓꓵꓽ ꓙꓽˍ ꓥ ꓟꓲ ꓮꓸ ꓫꓵ ꓡꓰ ꓟꓽ ꓒꓬꓱꓼ ꓡ꓿ ꓕꓯ ꓕꓱ ꓟ ꓠꓽ ꓬꓲ ꓖꓶˍ ꓟꓽ ꓥ꓿ ꓢꓲ ꓟꓶ ꓓꓳꓽ ꓔꓯ ꓕꓲ ꓕꓶꓻ ꓑꓲꓹ ꓤ ꓡꓰ ꓑꓶꓸ ꓛꓲ ꓕꓲ ꓛꓲ ꓔꓲ ꓠꓲ ꓢꓰꓻ ꓡ ꓢꓲ ꓥ ꓔꓶ ꓗꓷ ꓤ ꓠꓽ ꓠꓲ ꓕꓱ ꓟ ꓠꓽ ꓠꓬ ꓗꓪ ꓲ ꓖꓶ ꓠꓬ ꓮꓸ ꓫꓵ ꓕꓲ ꓢꓶꓽ ꓟꓽ ꓢꓰꓻ ꓡ ꓓꓴ ꓟ ꓠꓽ ꓠꓲ ꓐꓯ ꓓꓴ ꓟ ꓳ ꓡꓲ ꓠꓲꓹ ꓟ ꓙꓰ ꓓꓴ ꓟꓲ ꓮꓽ ꓟꓬꓹ ꓙꓳ꓿ ꓞꓳ ꓤ ꓠꓯꓸꓼ ꓗꓪ ꓮꓸ ꓫꓵ ꓡꓰ ꓕꓽ ꓐꓯ ꓮꓽ ꓠꓱ ꓢ ꓚꓬꓼ ꓡꓰ ꓬꓰ ꓢꓲ ꓬꓲ-ꓡꓲ-ꓫ ꓑꓶꓽ ꓔꓯ ꓢꓪꓸ ꓠꓬꓲ ꓤ ꓖꓴ ꓤ ꓡꓯꓸ ꓡꓯꓼ ꓒꓯꓹ ꓝꓸ ꓕꓽ ꓡꓰ ꓤ ꓠꓱ ꓓꓰꓽ ꓧꓪ ꓓꓴ ꓟ ꓓꓰꓽ ꓓꓰꓽ ꓟꓵ ꓟꓽ ꓢꓱꓹ ꓠꓽ ꓬꓲ ꓪ꓿ ꓗꓸ ꓠꓯꓸ ꓟꓲ ꓡꓲ ꓟꓲ ꓡꓲ ꓖꓴ ꓡ ꓢꓲ ꓠꓲ ꓬꓲ ꓟꓬ ꓘꓳ ꓠꓲ ꓘꓳ ꓟꓳꓼ ꓗꓪ ꓝꓲ ꓓꓴ ꓠꓲ ꓠꓴ ꓓꓰꓽ ꓟ ꓪꓴ-ꓢ ꓑ ꓙꓽ ꓣꓳ꓿ ꓪꓴ-ꓢ ꓠꓽ ꓠꓬꓲ ꓬꓲ ꓟꓶꓽ ꓬꓲ ꓢꓯꓹ ꓗꓲꓸ ꓡꓳꓸ ꓗꓪ ꓠꓬꓹ ꓛꓲ ꓶꓻ ꓠꓲ ꓪꓴꓸ ꓕꓽ ꓢꓲ ꓑ ꓙꓽ ꓗꓹ ꓙꓳ ꓣꓳ꓿ ꓢ ꓚꓬꓼ ꓡꓰ ꓬꓯꓼ ꓖꓶ ꓟꓽ ꓓ ꓪ꓿ ꓪꓽ ꓖꓶ ꓪꓽ ꓢꓱ ꓡꓰ ꓡ ꓪ꓿ ꓙꓲ ꓖꓶ ꓙꓲ ꓗꓽ ꓟꓵ ꓟꓽ ꓢꓱ ꓪ꓿ ꓗꓽ ꓶꓻ ꓗꓹ ꓟꓽ ꓛꓵ꓿ ꓪꓴꓸ ꓕꓯ ꓠꓬ ꓥꓪ ꓠꓬ ꓪꓴ-ꓢ ꓐꓯ ꓘꓶ ꓠꓴ ꓔꓯ ꓐꓯ ꓖꓶˍ ꓡꓯ꓿ ꓪꓴ-ꓢ ꓬꓰ ꓟꓽ ꓐ ꓡ ꓟ ꓮꓸ ꓫꓵ ꓕꓲ ꓫꓵꓽ ꓙꓳˍ ꓡ꓿ ꓠꓴ ꓠꓬ ꓪꓴ-ꓢ ꓐꓯ ꓘꓶ ꓔꓯ ꓟꓽ ꓙꓲ ꓟ ꓑꓶꓸ ꓓꓴ ꓟꓽ ꓙꓲ ꓒꓵꓽ ꓟ ꓠꓬ ꓬꓯꓼ ꓑ ꓑꓸ ꓗꓸ ꓬꓰ ꓠ ꓗꓹ ꓬꓰ ꓥꓳ꓾ ꓑꓶꓽ ꓧꓪꓹ ꓛꓱꓽ ꓟꓽ ꓠ꓾ ꓫꓸ ꓕꓱ ꓟꓽ ꓠ ꓗꓷ ꓡꓰˍ ꓥꓳ ꓐꓰ ꓐꓯ ꓗꓷ ꓕꓯ ꓦ ꓐ ꓗꓴꓸ ꓟ ꓬꓳ-ꓦ ꓟꓽ ꓦꓵ ꓡ ꓕ ꓑꓳꓸ ꓫꓸ ꓚꓱꓸ ꓟꓽ ꓚꓱꓸ ꓟ ꓟꓽ ꓓ ꓪ꓿ ꓥ ꓠꓴꓽ ꓖꓳ ꓡꓱ ꓓꓵꓽ ꓙ ꓠꓬꓹ ꓥ꓿ ꓥ ꓠꓴꓽ ꓔꓯ ꓖꓶ ꓬꓲ ꓐꓽ ꓓꓰꓽ ꓧꓪ ꓟ 25 ꓘꓳ ꓓꓰꓽ ꓧꓪ ꓪ꓿ ꓠꓸ ꓑꓳ ꓖꓶ ꓟꓽ ꓙꓳ ꓛꓲ ꓶ ꓧꓪꓽ ꓕꓴ ꓧꓪꓽ ꓟ ꓡꓰ ꓖꓶ ꓕꓱ ꓡꓰ ꓮ ꓡꓲ ꓕꓱ ꓡꓰ ꓕꓱ ꓡꓰ ꓒꓴ ꓮ ꓠꓬꓲ ꓮ ꓖꓶ ꓖꓶ ꓡꓰ ꓠꓲ ꓬꓲꓻ ꓙꓬ ꓡꓳ ꓩ ꓪ ꓡꓰ ꓮꓸ ꓫꓵ ꓕꓲ ꓫꓵ ꓠꓲ ꓟꓽ ꓕꓳ ꓛ ꓓꓵꓽ ꓙ ꓟꓶ ꓮꓸ ꓫꓵ ꓟꓽ ꓒꓬꓱꓼ ꓡ꓿ ꓒꓰꓼ ꓬꓲꓼ ꓕꓲ ꓟ ꓓꓰ ꓫꓵꓽ ꓠꓽ ꓪꓽ ꓡꓲ ꓘꓳ ꓗꓽ ꓟꓲ ꓟꓽ ꓢꓲ ꓥ ꓖꓶ ꓟꓽ ꓘꓴ꓿ ꓖꓳ ꓡꓱ ꓥ ꓟꓲ ꓪꓴ-ꓢ ꓡꓰ ꓬꓲ ꓡꓰ ꓔꓳꓸ ꓫꓵꓽ ꓜꓽ ꓫꓵꓽ ꓠꓬꓲ ꓜꓽ ꓠꓬꓲ ꓓꓴ ꓐꓯˍ ꓟ ꓠꓬ ꓔꓳꓹ ꓜꓳꓽˍ ꓟ ꓫꓵꓽ ꓪꓴꓻ ꓓꓰ ꓟ ꓠꓽ ꓠꓲ ꓮ ꓡꓲ ꓥ ꓟꓲ ꓮꓽ ꓟꓬꓹ ꓫꓵꓽ ꓮꓽ ꓟꓬꓹ ꓚꓱꓽ ꓗꓪ ꓔꓳꓹ ꓜꓳꓽ ꓠꓳꓸ ꓫꓬꓼ ꓐꓷ ꓐꓱ ꓬꓯꓼ ꓠꓯ ꓠꓲꓹ ꓟ ꓙꓬ ꓐꓯ ꓙꓬ ꓡꓰ ꓖꓼ ꓥ ꓠꓴꓽ ꓮ ꓪꓵ ꓟꓸ ꓟꓲ ꓖꓶ ꓦ ꓐ ꓢ ꓟ ꓟꓶ ꓡ ꓫꓵꓸ ꓓꓬ ꓘꓶꓻ ꓞꓳ ꓥ꓿ ꓪꓽ ꓧꓳꓽ ꓬꓰ ꓡꓰ ꓬꓲ ꓟꓽ ꓠ꓾ ꓟꓲꓽ ꓙ ꓬꓰ ꓡꓰ ꓬꓲ ꓟꓽ ꓠ꓾ ꓪꓽ ꓘꓴ ꓡꓰ ꓮꓸ ꓫꓵ ꓟꓽ ꓒꓬꓱꓼ ꓡ꓾ ꓪꓽ ꓙꓲ ꓢꓲ ꓓꓰꓽ ꓓꓰꓽ ꓠꓬ ꓖꓶ ꓡ ꓥꓳ꓾ ꓗꓹ ꓘꓶꓻ ꓲ ꓒꓴ ꓡ ꓥꓳ ꓐꓯ ꓚꓲ ꓓꓳ ꓠꓲ ꓐꓴ ꓞꓶꓽ ꓟ ꓠꓬꓲꓽ ꓢ ꓘꓶꓹ ꓧꓽ ꓬꓰ ꓖꓶ ꓠꓲ ꓒꓴ ꓡꓰ ꓟꓽ ꓪ꓾ ꓒꓵꓽ ꓧꓪ ꓡꓰ ꓒꓵꓽ ꓟꓽ ꓪ꓾ ꓒꓲꓽ ꓪꓴ-ꓢ ꓓꓰ ꓫꓵꓽ ꓠꓽ ꓠꓲ ꓮꓽ ꓔꓳ ꓐꓯ ꓗꓹ ꓠꓬ ꓐꓷ ꓐꓯ ꓢꓲ ꓟ ꓕꓲ ꓦꓬꓼ ꓕꓲ ꓦꓬꓼ ꓮ ꓟ ꓦꓬꓼ ꓔ ꓠꓬꓽ ꓢꓲ ꓠꓲ ꓱꓽ ꓠꓱ ꓱꓽ ꓠꓱ ꓱꓽ ꓠꓱ ꓠꓬ ꓥ ꓠꓬꓲ ꓤ ꓟ ꓖꓳ ꓗꓪ ꓢꓳ ꓗꓽ ꓖꓰ ꓢꓲ ꓠꓲ ꓬꓲ ꓥ ꓟꓲ ꓬꓲ ꓪꓴꓸ ꓡꓰ ꓔꓲ ꓠꓲ ꓟꓽ ꓬꓲ ꓫꓳꓸ ꓗꓪ ꓬꓯꓼ ꓒꓯꓹ ꓪ ꓠꓲ ꓖꓰ ꓖꓰ ꓪꓴꓸ ꓐꓯ ꓠꓲ ꓪꓴꓸ ꓗꓪ ꓫꓵꓽ ꓓꓴ ꓟ ꓥ ꓪ꓿ ꓪꓴꓸ ꓡꓰ ꓐꓯ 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 ꓓꓰ ꓖꓼ ꓔꓳ ꓬꓰ ꓠꓯ ꓪꓴ-ꓢ ꓤ ꓠꓱ ꓐꓴ ꓠꓯꓸꓼ ꓗꓪ ꓟꓲ ꓔꓳꓹ ꓜꓳꓽ ꓔꓬ ꓟ ꓫꓵꓽ ꓪꓴꓻ ꓓꓴ ꓟ ꓠꓬ ꓠꓲꓹ ꓟ ꓙꓬ ꓐꓯ ꓙꓬ ꓡꓰ ꓕꓲ ꓖꓼ ꓕꓱ ꓟ ꓫꓵꓽ ꓪꓴꓸ ꓠꓬꓲ ꓥ ꓡ꓿ ꓬꓰ-ꓢꓴ ꓖꓶ ꓡꓲ ꓗꓪ ꓜꓶꓽ ꓔꓬ ꓥꓳ ꓡꓯ ꓥ꓾ ꓡꓲ ꓗꓪ ꓜꓶꓽ ꓔꓬ ꓖꓶ ꓟꓲꓽ ꓦꓲ ꓟ ꓔꓯ ꓙꓱꓽ ꓛꓬ ꓦ ꓓꓳ ꓠ ꓔꓯ ꓔ ꓛꓲ ꓬꓯꓼ꓿ ꓖꓳ ꓡꓱ ꓥ ꓟꓲ ꓖꓳ ꓡꓱ ꓕꓲ ꓔ ꓛꓲ ꓬꓰ ꓐꓷ꓿ ꓠꓴ ꓪꓽ ꓙꓵꓻ ꓠꓲꓹ ꓪꓴꓽ ꓡ ꓠꓹ ꓟ ꓐꓱ ꓪꓴ-ꓢ ꓔꓯ ꓡꓰ ꓮ ꓡꓲ ꓥ ꓡꓲ ꓥ ꓫꓵꓻ ꓡꓲ ꓢꓯꓸ ꓡꓲ ꓪꓴ-ꓢ ꓠꓯꓸꓼ ꓗꓪ ꓡꓰ ꓑꓵꓺ ꓐ ꓡ ꓠꓹ ꓟ ꓐꓱ ꓪꓴꓸ ꓡꓰ ꓑꓵꓺ ꓐ ꓡ ꓠꓹ ꓟ ꓪꓴ-ꓢ ꓔꓯ ꓡꓰ ꓕꓲ ꓠꓲꓹ ꓟ ꓕꓲ ꓢꓯꓼ ꓡꓱꓸ ꓬꓲ ꓔꓯ ꓡꓰ ꓪꓽ ꓪꓴꓽ ꓘꓳ ꓡ ꓠꓹ ꓟ ꓐꓱ ꓟ ꓠꓯꓼ ꓬꓲ ꓫꓵꓽ ꓬꓲ ꓙꓵꓽ ꓶꓻ ꓡꓱ ꓡꓰ ꓓꓴ ꓮꓽ ꓟꓬꓹ ꓫꓵꓽ ꓙꓳ ꓠꓳꓸ ꓫꓬꓹ ꓐꓷ ꓐꓰ ꓢꓷꓸ ꓡꓰ ꓪ ꓓꓻ ꓥ꓿ ꓢꓲ ꓒꓽ ꓣꓳꓽ ꓐꓰ ꓔꓬ ꓟꓲ ꓟꓲ ꓠꓯ ꓗꓪ ꓕꓱ ꓡꓱ ꓔ ꓚꓰꓼ ꓥ꓿ ꓪꓴ-ꓢ ꓤ ꓠꓱ ꓐꓴ ꓔꓯ ꓠꓬ ꓠꓲꓽ ꓢ ꓓꓯ ꓤ ꓠꓱ ꓠꓬ ꓥ ꓟꓽ ꓥ ꓖꓶ ꓠꓲꓽ ꓤ ꓠꓱ ꓥꓳ꓾ ꓜꓻ ꓠꓬꓲ ꓟꓽ ꓜꓻ ꓠꓬꓲ ꓖꓶ ꓮꓸ ꓫꓵ ꓟꓽ ꓚꓵ ꓡ ꓥ ꓟꓽ ꓥ ꓖꓶ ꓬꓲ ꓔꓯ ꓥꓳ꓿ ꓖꓳ ꓡꓱ ꓥ ꓟꓲ ꓪꓴ-ꓢ ꓤ ꓠꓱ ꓐꓴ ꓔꓯ ꓮꓽ ꓟꓬꓹ ꓫꓵꓽ ꓘꓶꓻ ꓡꓶꓽ ꓟ ꓠꓬ ꓠꓲꓹ ꓟ ꓙꓬ ꓡꓰ ꓢꓲ ꓙꓳ ꓙꓳ ꓬꓲ ꓔꓽ ꓔꓲ ꓮꓸ ꓔꓳꓸ ꓤ ꓞꓻ ꓙ ꓢꓴ ꓣꓳ ꓠꓽ ꓠꓲꓹ ꓘꓶꓹ ꓙꓽ ꓚꓳꓸ ꓠꓬ ꓢꓲ ꓠꓲꓽ ꓟ ꓠꓲꓹ ꓔꓲ ꓫꓬ ꓔꓬ ꓗ ꓠꓬ ꓢꓲ ꓮꓸ ꓔꓳꓸ ꓢꓯꓼ ꓟ ꓔꓯ ꓣꓳ ꓠꓬ ꓔꓯ ꓚꓵꓹ ꓤ ꓝꓲ ꓬꓲ ꓔꓯ ꓮꓽ ꓘꓶꓸ ꓕꓽ ꓞꓻ ꓡ ꓝꓲ ꓐꓯ ꓕꓲ ꓘꓶꓽ ꓟ ꓬꓲ ꓠꓯꓹ ꓗꓳ ꓡꓳ ꓡꓱꓼ ꓠꓲ ꓐꓯ ꓓꓴ ꓟ ꓠꓲꓽ ꓟ ꓕꓲ ꓢꓪꓸ ꓠꓬ ꓢꓲ ꓠꓲ ꓣꓳ ꓔꓯ ꓠꓲ ꓗꓪ ꓛꓬꓼ ꓟꓵꓽ ꓗꓪ ꓖꓳ ꓠꓹ ꓟ ꓐꓱ ꓟ ꓕꓲ ꓫꓵꓽ ꓗꓸ ꓠꓯꓸ ꓕꓲ ꓫꓵꓽ ꓕꓳ ꓥꓳꓽ ꓙꓱꓽ ꓡ ꓝꓲ ꓟꓲꓽ ꓦꓲ ꓙꓱꓽ ꓡ ꓝꓲ ꓬꓲꓻ ꓙꓬ ꓙꓱꓽ ꓡ ꓝꓲ ꓕꓱ ꓠꓬ ꓫꓵꓽ ꓟ ꓠꓲ ꓞꓳ ꓤ ꓮꓽ ꓙꓵ ꓔꓯ ꓔꓳꓹ ꓜꓳꓽ ꓚꓬ ꓐꓷˍ꓿ ꓖꓳ ꓡꓱ ꓠꓬꓲ ꓕꓲ ꓧꓪꓹ ꓕꓲ ꓧꓪꓹ ꓣꓳ ꓓꓵꓽ ꓙꓽ ꓕꓯ ꓦ ꓡꓱˍ ꓟ ꓖꓶ ꓟꓽ ꓦ ꓡꓱ ꓢꓴ ꓖꓶ ꓦ ꓡꓱ ꓢꓴ ꓖꓶ ꓕꓲ ꓡꓰ ꓔꓲ ꓔ ꓡꓯ꓿ ꓮꓸ ꓫꓵ ꓖꓶ ꓠꓲ ꓗꓳꓸ ꓑꓳꓸ ꓢꓷꓸ ꓡꓰ ꓓꓴ ꓓꓵꓽ ꓙꓽ ꓟꓶ ꓓꓴ ꓖꓶ ꓮꓸ ꓫꓵ ꓖꓶ ꓟꓽ ꓙꓳˍ ꓡꓯ ꓕꓱ ꓟ ꓖ ꓟꓽ ꓥ ꓫꓵ ꓔꓯ ꓮꓽ ꓔꓳ ꓬꓰ ꓠꓬꓹ ꓛꓲ ꓥ ꓥ ꓐꓰ ꓦ ꓦ ꓔ ꓕꓽ ꓪꓴꓸ ꓡꓰ ꓓꓵꓽ ꓙꓽ ꓟꓶ ꓡ ꓥ꓿ ꓣꓳ ꓕꓲ ꓞꓲꓼ ꓦ ꓡꓱ ꓔꓬ ꓢꓴ ꓟ ꓠꓽ ꓮꓽ ꓔꓳ ꓔꓬ ꓢꓴ ꓐꓴ ꓥ ꓐꓰ ꓓꓵꓽ ꓙꓽ ꓡ ꓗꓴꓸ ꓥ꓿ ꓖꓳ ꓡꓱ ꓥ ꓟ ꓑꓶꓸ ꓓꓴ ꓬꓰ-ꓢꓴ ꓚꓴꓸ ꓡꓰ ꓔꓬ ꓕꓯ ꓡꓰ ꓕꓲ ꓔ ꓕꓯ ꓠꓬꓲꓸ ꓟꓲ ꓣꓳ ꓔꓯ ꓥ ꓟꓲ ꓫꓵꓽ ꓠꓬꓲ ꓜꓽ ꓠꓬꓲ ꓟꓽ ꓙꓳˍ ꓥ꓿ ꓮ ꓡꓲ ꓫꓵꓽ ꓡꓰ ꓫꓵꓽ ꓠꓬꓲ ꓪꓴ-ꓢ ꓠꓯꓸ ꓗꓪ ꓕꓶꓻ ꓕꓶꓻ ꓬꓰ ꓡꓴꓽ ꓘꓹ 21 ꓕꓱ 36 ꓝꓲꓸ ꓗꓪ ꓡ ꓠꓹ ꓟ ꓕꓱ ꓟꓬ ꓫꓵꓽ ꓔꓯ ꓐꓰ ꓛꓰꓹ ꓡꓰ ꓙꓰ ꓐ ꓡ ꓢꓲ ꓡꓽ ꓞꓳ ꓐꓰ ꓟꓲꓽ ꓙꓬ ꓗꓪ ꓦꓰꓼ ꓔ ꓟꓶ ꓠꓹ ꓟ ꓧꓪꓸ ꓛꓲꓽ ꓐꓰ ꓪꓽ ꓘꓴ꓿ ꓣꓳ ꓢꓯꓼ ꓗꓪ ꓐꓰ ꓔꓳꓹ ꓧꓪꓸ ꓡꓰ ꓟꓽ ꓓ ꓧꓪꓸ ꓛꓲꓽ ꓪꓽ ꓘꓴ꓿ ꓪꓴ-ꓢ ꓮ ꓡꓲ ꓖꓶ ꓠꓴˍ ꓟꓲ ꓠꓴ ꓤ ꓥꓪ ꓔꓯ ꓠꓬ ꓜꓻ ꓠꓬꓲ ꓟ ꓗꓪ ꓟꓽ ꓡꓱꓸ ꓙꓰ ꓠꓹ ꓟ ꓕꓶꓻ ꓕꓶꓻ ꓦꓰꓼ ꓐ ꓡ ꓠꓹ ꓟ ꓢꓯꓼ ꓪꓽ ꓧꓳꓽ ꓖꓶ ꓡꓯ ꓐꓯ ꓠꓴ ꓟ ꓠꓬꓲꓸ ꓘꓶꓽ ꓕꓱ ꓟ ꓥ꓿ ꓜꓶꓻ ꓙ ꓖꓴ ꓗꓪ ꓮ ꓕꓯˍ ꓟꓲ ꓔꓳꓹ ꓜꓳꓽ ꓠ ꓔ ꓟ ꓠꓬ ꓢꓲ ꓒꓽ ꓐꓰ ꓕꓲ ꓛꓳꓼ ꓟꓲꓽ ꓣꓵ ꓠꓹ ꓟ ꓥ ꓪ꓿ ꓢ ꓘꓶꓽ ꓕꓲ ꓘꓶꓽ ꓗꓪ ꓠꓬ ꓢꓲ ꓒꓽ ꓐꓰ ꓕꓲ ꓛꓳꓼ ꓟꓲꓽ ꓣꓵˍ ꓟ ꓠꓬ ꓦꓵꓻ ꓡ ꓕꓲ ꓠꓬꓲ ꓗꓪ ꓐꓰ ꓫꓵꓻ ꓕꓲ ꓠꓬꓲ ꓗꓪ ꓛꓲ ꓟꓲꓽ ꓣꓵ ꓠ ꓗꓹ ꓥ ꓐꓯˍ ꓟ ꓬꓲ ꓟꓸ ꓟꓲꓽ ꓥ꓿ ꓬꓳ-ꓦ 9 ꓕꓱ 4 ꓝꓲꓸ ꓗꓪ ꓟꓽ ꓟꓲ ꓬꓰˍ ꓕꓯ ꓡꓰ ꓥꓪ ꓔꓯ ꓝꓲ ꓩꓴ ꓡ ꓢꓴ ꓟꓲꓽ ꓣꓳ ꓬꓰ ꓡꓯ ꓕꓱ ꓐꓯˍ꓿ ꓟꓽ ꓫꓵꓻ ꓕꓯ ꓡꓰ ꓢꓯꓸ ꓔꓬ ꓕꓽ ꓡꓰ ꓥꓪ ꓔꓯ ꓝꓲ ꓩꓴ ꓡ ꓢꓴ ꓐꓹ ꓐ ꓠꓲꓹ ꓡꓶꓽ ꓛꓳ ꓡꓯ ꓙꓳ꓿ ꓕꓱ ꓟ ꓥ ꓟꓲ ꓮ ꓕꓯ ꓥ ꓟꓲ ꓬꓲꓻ ꓛꓵˍ ꓟ ꓥ꓿ ꓮꓽ ꓢꓳꓸ ꓠꓬꓲꓽ ꓘꓶꓽ ꓟ ꓥ ꓟꓲ ꓮ ꓕꓯˍ ꓟꓲ ꓜꓶꓻ ꓦꓬꓼ ꓠꓬꓲ ꓗꓪ ꓔꓳꓹ ꓜꓳꓽ ꓔꓬ ꓟ ꓥ꓿ ꓮ ꓟꓶ ꓢ ꓟ ꓕꓲ ꓟ ꓠꓬ ꓢꓲ ꓒꓽ ꓐꓰ ꓕꓲ ꓛꓳꓼ ꓟꓬꓱꓽ ꓬꓰˍ ꓟ ꓥ ꓟꓲ ꓟꓽ ꓫꓵꓻ ꓔ ꓑꓳꓸ ꓟꓲꓽ ꓣꓵ ꓛꓵˍ ꓟ ꓟꓬꓱꓽ ꓕꓲ ꓟ ꓥ ꓪ ꓐꓰ ꓢꓯꓼ ꓖꓶ ꓠꓲꓹ ꓫꓵ ꓥ꓿ ꓟ-ꓕꓲ 25 ꓕꓱ 15 ꓝꓲꓸ ꓗꓪ ꓬꓲ ꓪꓽ ꓕꓲ ꓣꓳ ꓡꓰ ꓕꓲ ꓣꓳ ꓬꓰ ꓐ ꓡ ꓟ ꓔꓯ ꓛꓳ ꓢꓲ ꓕꓲ ꓣꓳ ꓔꓯ ꓥꓪꓽ ꓕꓽ ꓡꓰ ꓔꓶ꓾ ꓕꓲ ꓣꓳ ꓔꓯ ꓠꓬꓲꓽ ꓕꓽ ꓡꓰ ꓔꓶ꓾ ꓕꓲ ꓣꓳ ꓔꓯ ꓕꓲ ꓕꓽ ꓡꓰ ꓔꓶ ꓐꓱ ꓖꓶ ꓢꓲ ꓠꓬꓲ ꓬꓲ ꓐꓶꓹ ꓒꓳꓹ ꓟꓶ ꓠꓹ ꓟ ꓶꓻ ꓡꓯꓼ ꓬꓰ ꓟꓶ ꓠꓹ ꓟ ꓡꓯꓼ ꓙꓱ ꓔꓲ ꓥ ꓙꓳ꓿ ꓠꓬꓲꓸ ꓟꓲ ꓠꓴˍ ꓐꓰ ꓥꓪ ꓔꓯ ꓥ ꓟꓲ ꓪꓴ-ꓢ ꓤ ꓠꓱ ꓕꓲ ꓣꓳ ꓒꓬꓱꓼ ꓡ ꓕꓯ ꓠꓴ ꓐꓱ ꓶ ꓥ ꓟꓲ ꓕꓲ ꓟ ꓡꓯꓼ ꓫꓴ ꓕꓲ ꓟ ꓕꓲ ꓟ ꓕꓲ ꓟ ꓡꓯꓼ ꓙꓱ ꓔ ꓟ ꓔꓯ ꓕꓽ ꓟꓲ ꓡꓰ ꓝꓲ꓿ ꓕꓱ ꓟ ꓠꓬ 1 ꓘꓳ ꓡꓱ ꓕꓳ ꓕꓳ ꓶ 12 ꓕꓱ 8 ꓝꓲꓸ 10 ꓝꓲꓸ ꓗꓪ ꓛꓲ꓾ ꓣꓳ-ꓟ 12 ꓕꓱ 6 ꓝꓲꓸ 8 ꓝꓲꓸ ꓗꓪ ꓛꓲ꓾ ꓢꓲꓽ ꓫꓬ ꓟ ꓦ ꓡꓰ ꓣꓳ ꓔꓯ ꓐꓱ ꓖꓶ ꓡ ꓟ ꓡꓯꓼ ꓫꓴ ꓕꓱ ꓟ ꓠꓽ ꓠꓲ ꓮ ꓠꓯ ꓐꓯ ꓡꓰ ꓐꓯ ꓖꓴ ꓟꓽ ꓓ 16 ꓫꓵꓽ ꓛꓲ ꓙꓳˍ ꓐꓷ꓿ ꓙꓽ ꓗꓴꓸ ꓠꓲꓹ ꓐꓱ ꓖꓶ ꓡ ꓥ ꓙꓳ꓿ ꓙꓽ ꓗꓴꓸ ꓠꓲꓹ ꓐꓯˍ ꓟ ꓠꓬ ꓓꓵꓽ ꓙꓽ ꓗꓴˍ ꓟ ꓒꓯꓽ ꓦꓰꓽ ꓗꓴˍ ꓟ ꓐꓱꓻ ꓗꓴˍ ꓟ ꓢꓷꓸ ꓗꓴˍ ꓟ ꓕꓱ ꓡꓱ ꓬꓰ ꓕꓯ ꓕꓱ ꓡꓱ ꓥꓳ꓾ ꓕꓱ ꓡꓱ ꓬꓰ ꓕꓯ ꓕꓱ ꓡꓱ ꓗ ꓡ ꓥ ꓐꓯˍ ꓟ ꓠꓬꓲꓸ ꓟꓲꓽ ꓕꓯꓽ ꓢꓲ ꓮꓽ ꓣꓳ ꓟꓳꓻ ꓘꓴꓽˍ ꓟ ꓠꓯ ꓙꓽ ꓗꓴꓸ ꓠꓲꓹ ꓙꓳ ꓢꓴ ꓠꓬ ꓪꓴꓸ ꓡꓰ ꓟꓳꓻ ꓘꓴꓽˍ ꓥꓳ ꓡꓯ ꓥ꓿ ꓙꓽ ꓗꓴꓸ ꓠꓲꓹ ꓟꓽ ꓙꓳ ꓢꓴ ꓠꓬ ꓕꓲ ꓑꓸ ꓠꓬ ꓗꓷ ꓛꓲ ꓙꓲꓽ ꓡ ꓟ ꓡꓰ ꓠꓲ ꓮꓸ ꓫꓵ ꓢꓲ ꓙꓲꓽ ꓡ ꓙꓳ ꓢꓯꓼ ꓐꓯ ꓠꓴ ꓓꓵꓽ ꓙꓽ ꓡ꓿ ꓖꓳ ꓡꓱ ꓠꓬꓲ ꓙꓽ ꓗꓴꓸ ꓠꓲꓹ ꓐꓯˍ ꓟ ꓠꓬ ꓢꓷꓸ ꓗꓴꓸ ꓟ ꓟꓲꓸ ꓕꓯꓽ ꓢꓲ ꓔꓯ ꓟꓳꓸ ꓓꓵꓽ ꓙꓽ ꓗꓴˍ ꓟ ꓠꓲꓹ ꓟ ꓖꓶ ꓡ꓿ ꓕꓲ ꓐꓱ ꓔꓯ ꓠꓬ ꓢꓷꓸ ꓠꓲꓹ ꓖꓶ ꓡ꓿ ꓢꓳ ꓔꓯ ꓟꓳꓻˍ ꓟ ꓗꓪ ꓐꓰ ꓢꓳ ꓗꓪ ꓐꓰ ꓢꓳ ꓣꓴ ꓓꓴ ꓮꓽ ꓠꓱ ꓢꓴ ꓔꓯ ꓗꓷ ꓡꓰˍ ꓟ ꓗꓪ ꓐꓰ ꓮꓽ ꓠꓱ ꓢꓴ ꓪꓴ-ꓢ ꓠꓲꓹ ꓡꓶꓽ ꓟꓽ ꓛꓳ ꓕꓯ ꓮ ꓡꓲ ꓗꓷ ꓡꓰˍ ꓟ ꓗꓪ ꓐꓰ ꓣꓳ ꓐꓱ ꓣꓳ ꓢꓳ ꓣꓴ ꓢꓲ ꓠꓲ ꓣꓳ ꓪ ꓜꓲ ꓙꓲ ꓡ ꓠꓹ ꓟ ꓢꓷꓸ ꓠꓲꓹ ꓢꓳ ꓢꓷꓸ ꓠꓲꓹ ꓣꓳ ꓔꓯ ꓖꓶ ꓡ꓿ ꓕꓲ ꓐꓱ ꓔꓯ ꓠꓬ ꓙꓵꓻ ꓠꓲꓹ ꓪꓽ ꓚꓲ ꓙꓵꓻ ꓙꓰ ꓠ ꓛꓲ ꓙꓵꓻ ꓠꓲꓹ ꓙꓳˍ ꓟ ꓙꓵꓻ ꓠꓲꓹ ꓙꓳˍ ꓙꓵꓻ ꓠꓲꓹ ꓕꓱ ꓟꓬ ꓟ ꓥ ꓟꓲ ꓟꓽ ꓫꓱꓸ ꓡꓯꓽ ꓘꓳ꓿ ꓕꓲ ꓐꓱ ꓐꓱ ꓠꓬ ꓙꓵꓻ ꓠꓽ ꓙꓵꓻ ꓥꓳ ꓖꓳ ꓖꓶ ꓕꓲ ꓫꓵꓽ ꓕꓲ ꓐꓱ ꓐꓱ ꓠꓬ ꓪꓴꓸ ꓟ ꓓꓯꓽ ꓢ ꓣꓳ ꓟꓴ ꓠ ꓪꓴꓸ ꓡꓰ ꓙꓵꓻ ꓙꓵꓻ ꓠꓲꓹ ꓟ ꓥ ꓟꓲ ꓮꓽ ꓘꓶꓹ ꓪꓴꓸ ꓡꓰ ꓕꓲ ꓐꓱ ꓐꓱ ꓠꓬ ꓕꓲ ꓚꓬ ꓪꓴꓸ ꓡꓰ ꓓꓵꓽ ꓙ ꓟꓬꓽ ꓟꓬ ꓕꓲ ꓔꓳ ꓫꓵꓽ ꓙꓵꓻ ꓠꓲꓹ ꓥ ꓟꓲ ꓪꓴ-ꓢ ꓬꓲ ꓢꓲꓽ ꓫꓬ ꓟ ꓦ ꓗꓪ ꓐꓰ ꓣꓳ ꓔꓯ ꓖꓶ ꓡ꓿ ꓕꓲ ꓐꓱ ꓐꓱ ꓠꓬ ꓔꓯ ꓠꓬ ꓠꓻ ꓫꓬꓹ ꓟ ꓡꓯꓼ ꓫꓴ ꓖꓶ ꓡ꓿ ꓠꓻ ꓫꓬꓹ ꓟ ꓡꓯꓼ ꓫꓴ ꓐꓯˍ ꓟ ꓠꓬ ꓮꓸ ꓫꓵ ꓮꓸ ꓫꓵ ꓮ ꓡꓲ ꓠꓹ ꓡꓲ ꓮꓽ ꓟꓬꓹ ꓫꓵ ꓗꓪ ꓠꓻ ꓫꓬꓹ ꓟ ꓡꓯꓼ ꓫꓴ ꓖꓶ ꓡ꓿ ꓕꓲ ꓐꓱ ꓔꓯ ꓠꓬ ꓓꓵꓽ ꓙ ꓟꓶ ꓓꓴ ꓢꓷꓸ ꓡꓰ ꓓꓴ ꓢꓳ ꓧꓪꓸ ꓛꓲꓽ ꓡꓰ ꓠ ꓐꓯ ꓐ ꓡ ꓟ ꓢꓳ ꓧꓪꓸ ꓛꓲꓽ ꓠ ꓬꓲꓼ ꓠꓬꓲꓸ ꓖꓶ ꓐ ꓡ ꓠꓹ ꓟ ꓬꓲ ꓫꓵꓹ ꓙꓵꓽ ꓪꓽ ꓠꓬꓲˍ ꓟ ꓓꓵꓽ ꓙ ꓟꓶ ꓓꓴˍ ꓟꓲ ꓖꓶ ꓡ꓿ ꓕꓲ ꓐꓱ ꓔꓯ ꓠꓬ ꓟꓷꓽ ꓠꓷꓹ ꓝꓸ ꓟ ꓡꓯꓼ ꓫꓴ ꓖꓶ ꓡ꓿ ꓟꓷꓽ ꓠꓷꓹ ꓝꓸ ꓟ ꓐꓯˍ ꓟ ꓠꓬ ꓪꓴ-ꓢ ꓬꓲ ꓐꓯ ꓘꓶꓽ ꓗꓪ ꓐꓰ ꓢꓳ ꓐꓱ ꓶ ꓙ ꓜꓲꓼ ꓠ ꓐꓯˍ ꓟ ꓟꓲ ꓟꓷꓽ ꓠꓷꓹ ꓝꓸ ꓢꓴ ꓕꓲ ꓫꓵꓽ ꓥ ꓪ꓿ ꓕꓲ ꓐꓱ ꓐꓱ ꓠꓬ ꓦ ꓡꓳꓹ ꓬꓰˍ ꓟ ꓦꓬꓼ ꓠꓬꓲ ꓗꓪ ꓠꓬ ꓦ ꓮꓽ ꓟꓬꓹ ꓓꓳ ꓡ ꓙꓳ꓿ ꓦ ꓮꓽ ꓟꓬꓹ ꓓꓳ ꓡ ꓕꓯ ꓕꓱ ꓟ ꓠꓯ ꓪꓴ-ꓢ ꓔꓯ ꓐꓰ ꓡꓻ ꓫꓵꓽ ꓦ ꓥ ꓐꓯˍ ꓟ ꓦ ꓔꓯ ꓦꓰꓽ ꓗꓴˍ ꓟ ꓚꓬꓹ ꓗꓴˍ ꓟ ꓢꓷꓸ ꓠꓲꓹ ꓖꓶ ꓡ꓿ ꓦ ꓔꓯ ꓦꓰꓽ ꓐ ꓡ ꓠꓹ ꓟ ꓕꓲ ꓐꓱ ꓔꓯ ꓠꓬ ꓥꓳꓽ ꓫꓵꓽ ꓥꓳꓽ ꓙꓲꓽ ꓫꓸ ꓕꓱˍ ꓟ ꓡꓯꓼ ꓫꓴ ꓖꓶ ꓡ꓿ ꓕꓲ ꓐꓱ ꓔꓯ ꓠꓬ ꓥꓳꓽ ꓫꓵꓽ ꓥꓳꓽ ꓙꓲꓽ ꓡꓶꓸ ꓗꓴˍ ꓟ ꓡꓯꓼ ꓫꓴ ꓖꓶ ꓡ꓿ ꓕꓲ ꓐꓱ ꓔꓯ ꓠꓬ ꓣꓱꓽ ꓙ ꓟ ꓗꓪ ꓡꓯꓼ ꓟꓲꓽ ꓛꓲ ꓟꓲꓽ ꓗꓪ ꓣꓱꓽ ꓙ ꓟ ꓧꓪꓽ ꓖꓳ ꓓꓱ ꓕꓲ ꓛꓱꓽ ꓗꓪ ꓬꓲꓻ ꓙ ꓣꓱꓽ ꓙ ꓟ ꓕꓲ ꓔꓱꓹ ꓗꓪ ꓡꓯꓼ ꓫꓴ ꓖꓶ ꓡ꓿ ꓕꓲ ꓐꓱ ꓔꓯ ꓠꓬ ꓢꓳ ꓦꓲ ꓗꓪ ꓟꓸ ꓟꓲ ꓟꓸ ꓠꓹ ꓟ ꓡꓯꓼ ꓫꓴ ꓖꓶ ꓡ꓿ ꓕꓲ ꓐꓱ ꓔꓯ ꓠꓬ ꓘꓴ ꓜꓲ ꓞꓳ ꓗꓪ ꓟꓸ ꓒ ꓬꓰ ꓠꓹ ꓟ꓾ ꓕꓲ ꓐꓱ ꓔꓯ ꓠꓬ ꓚꓳ ꓢꓲ ꓟꓸ ꓒ ꓬꓰ ꓠꓹ ꓟ꓾ ꓕꓲ ꓐꓱ ꓔꓯ ꓠꓬ ꓘꓶꓸ ꓖꓶˍ ꓟ ꓡꓯꓼ ꓫꓴ ꓖꓶ ꓡ꓿ ꓝꓮꓲ ꓕꓲ ꓐꓱ ꓔꓯ ꓠꓬ ꓧꓳꓽ ꓪꓴꓸ ꓟꓴˍ ꓟ ꓖꓪ ꓙꓱ ꓢꓲ ꓣꓳ ꓓꓵꓽ ꓗꓪ ꓙꓳ ꓣꓳ ꓕꓱ ꓡꓱ ꓬꓰ ꓕꓽ ꓜꓳꓽ ꓣꓳ ꓥ ꓐꓯˍ ꓟ ꓫꓸ ꓪ ꓘꓶꓽ ꓒꓴ ꓠꓹ ꓟ ꓙꓽ ꓗꓴꓸ ꓠꓲꓹ ꓙꓳ ꓢꓴ ꓕꓱ ꓡꓱ ꓖꓶ ꓬꓰ ꓠ ꓔ ꓐꓷ ꓐꓯˍ ꓟ ꓐꓯ ꓒꓴ ꓢꓴ ꓙꓽ ꓗꓴꓸ ꓠꓲꓹ ꓙꓳˍ ꓟ ꓡꓯꓼ ꓫꓴ ꓖꓶ ꓡ꓿ ꓕꓲ ꓐꓱ ꓔꓯ ꓠꓬ ꓟꓴꓽ ꓖꓪ ꓖꓪˍ ꓟ ꓗꓪ ꓠꓲꓹ ꓡꓱˍ ꓟ ꓡꓯꓼ ꓫꓴ ꓖꓶ ꓡ꓿ ꓟꓴꓽ ꓖꓪ ꓡꓶꓸˍ ꓟ ꓥ ꓠꓬ ꓟꓶ ꓫꓵꓽ ꓟꓶ ꓙꓲ ꓚꓲ ꓐꓶ ꓛꓰꓹ ꓗꓪˍ ꓟ ꓖꓶ ꓠꓲ ꓮꓽ ꓔꓳ ꓦ ꓦ ꓫꓵꓽ ꓮꓽ ꓙꓵ ꓢꓴ ꓔꓯ ꓛꓰꓹ ꓗꓴꓸ ꓟꓽ ꓠ꓿ ꓖꓳ ꓡꓱ ꓥ ꓟꓲ ꓪꓴ-ꓢ ꓡꓰ ꓡꓯꓼ ꓫꓴ ꓖꓶ ꓔ ꓢꓴ ꓟ ꓔꓯ ꓬꓲ ꓖꓳ ꓡꓱ ꓛꓰꓹ ꓗꓴꓸ ꓟ ꓡꓯꓼ ꓫꓴ ꓖꓶ ꓡ꓿ ꓕꓲ ꓐꓱ ꓕꓲ ꓫꓵꓽ ꓕꓲ ꓐꓱ ꓠꓽ ꓪꓽ ꓘꓴˍ ꓟ ꓗꓪ ꓮꓽ ꓘꓶꓸ ꓢꓯꓼ ꓙꓳˍ꓿ ꓥꓪ ꓠꓴꓽ ꓕꓲ ꓦꓲ ꓶ ꓥꓪ ꓠꓽ ꓢꓯꓼ ꓟꓽ ꓙꓳˍ꓿ ꓥꓪ ꓦꓲ ꓢꓲ ꓟ ꓠꓲ ꓥꓪ ꓓꓯꓽ ꓢ ꓣꓳ ꓔꓯ ꓔꓯ ꓢꓯꓼ ꓙꓳˍ ꓢꓲ ꓥ꓿ ꓪꓽ ꓘꓴˍ ꓟ ꓗꓪ ꓕꓲ ꓔ ꓐꓷ ꓪꓽ ꓘꓴˍ ꓢꓯꓼ ꓟꓽ ꓙꓳ꓿ ꓮ ꓡꓲ ꓫꓵꓽ ꓡꓯꓼ ꓫꓴ ꓔꓲ ꓟ ꓠꓬ ꓟꓲ ꓩꓴ ꓟꓲ ꓠꓴ ꓐꓱ ꓶ ꓥꓪ ꓐꓱ ꓶ ꓮ ꓡꓲ ꓕꓲ ꓟ ꓮ ꓡꓲ ꓢꓯꓼ ꓕꓵꓼ ꓠꓹ ꓟ ꓐꓱ ꓶ ꓟ ꓤ ꓠꓱ ꓟꓸ ꓠꓹ ꓟ ꓡꓯꓼ ꓫꓴ ꓞꓳ ꓟꓳꓽ ꓔꓯ ꓘꓶꓸ ꓖꓶ ꓠꓹ ꓟ ꓡꓯꓼ ꓫꓴ ꓬꓲ ꓫꓵꓽ ꓬꓲ ꓙꓵꓽ ꓠꓴ ꓔꓯ ꓪꓴ-ꓢ ꓡꓰ ꓢꓯꓸ ꓔꓬ ꓝꓸ ꓕꓯ ꓪꓴꓸ ꓕꓲ ꓟꓲꓽ ꓟ ꓠꓴ ꓔꓯ ꓬꓰ ꓐ ꓡ ꓝꓲˍ ꓟ ꓡꓯꓼ ꓫꓴ ꓕꓱ ꓡꓱ ꓮꓽ ꓟꓬꓹ ꓫꓵꓽ ꓙꓳˍ ꓐꓷ꓿ ꓕꓱ ꓟ ꓠꓬ ꓢꓲ ꓒꓽ ꓬꓰ-ꓢꓴ ꓣꓳ ꓔꓯ ꓐꓯˍ ꓟ ꓠꓬ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓬꓱꓽ ꓣꓳ ꓬꓰ ꓡꓯ꓿ ꓟꓲ ꓕꓽ ꓠꓬ ꓟꓲꓽ ꓬꓰ ꓟꓽ ꓐ ꓡ꓿ ꓖꓳ ꓡꓱ ꓥ ꓟ ꓑꓶꓸ ꓓꓴ ꓠꓬꓲꓸ ꓟꓲ ꓠꓴ ꓐꓰ ꓥꓪ ꓔꓯ ꓥ ꓟꓲ ꓪꓴ-ꓢ ꓡꓰ ꓬꓲ ꓤ ꓬꓲ ꓠꓱ ꓬꓰ ꓔꓬ ꓢꓲ ꓢꓯꓸ ꓔꓬ ꓟ ꓦꓬꓼ ꓠꓬꓲ ꓗꓪ ꓪꓽ ꓘꓴ ꓙˍ ꓟ ꓟꓲꓽ ꓥ ꓡ꓾ ꓮꓸ ꓫꓵ ꓟꓲꓽ ꓥ ꓡ꓾ ꓮ ꓡꓲ ꓫꓵꓽ ꓟꓲꓽ ꓥ ꓡ꓾ ꓤ ꓠꓱ ꓔꓯ ꓢꓯꓼ ꓖꓶˍ ꓟ ꓟꓲꓽ ꓥ ꓡ꓾ ꓮ ꓡꓲ ꓫꓵꓽ ꓟꓲꓽ ꓙꓳˍ ꓥ ꓟꓲ ꓳ' ꓟ ꓔꓯ ꓠꓲꓹ ꓢꓳꓽ ꓢꓳꓽ ꓬꓰ ꓕꓲ ꓪꓴꓽ ꓕꓲ ꓪꓴꓽ ꓟ ꓔꓯ ꓥ ꓠꓬꓲ ꓟꓽ ꓛꓵ ꓓꓵꓽ ꓙ ꓟꓽ ꓛꓵ꓿ ꓦꓲ ꓢꓲꓹ ꓟꓲꓽ ꓤ ꓠꓴ ꓠꓲꓹ ꓟ ꓡꓱꓻ ꓠꓹ ꓟ ꓦꓲ ꓢꓲꓹ ꓟꓲꓽ ꓤ ꓕꓲ ꓟ ꓙꓳˍ ꓥ ꓟꓲ ꓠꓴ ꓠꓲꓹ ꓟ ꓠꓯꓸꓼ ꓗꓪ ꓚꓵ ꓚꓵ ꓕꓱ ꓗꓪ ꓢꓲꓽ ꓔ ꓟ ꓖꓶ ꓢꓲ ꓒꓽ ꓟꓲꓽ ꓑꓶꓸ ꓓꓴ ꓥꓳ ꓐꓯ꓿ ꓕꓱ ꓡꓱ ꓓꓵꓽ ꓙ ꓢꓲ ꓠꓲ ꓕꓱ ꓡꓱ ꓠꓲꓹ ꓟ ꓕꓱ ꓟ ꓓꓰꓽ ꓣꓳ ꓚꓲˍ ꓥ ꓟꓲ ꓠꓯ ꓕꓱ ꓟ ꓬꓰ-ꓢꓴ ꓟꓲꓽ ꓙꓬ ꓗꓪ ꓠꓯ ꓠꓲꓹ ꓟ ꓕꓱ ꓟ ꓬꓲ ꓔꓯ ꓠꓲꓹ ꓠꓵˍ ꓟ ꓠꓲꓹ ꓟ ꓗꓪ ꓐꓰ ꓬꓲ ꓧꓶꓸ ꓤ ꓕꓲ ꓫꓵꓽ ꓣꓱꓽ ꓙˍ ꓥ ꓟꓲ ꓪꓴ-ꓢ ꓠꓬ ꓠꓴ ꓠꓲꓹ ꓟ ꓗꓪ ꓡꓯꓼ ꓡꓳ ꓛꓲ ꓡꓳꓽˍ ꓟ ꓔꓯ ꓢꓲ ꓘꓳ ꓣꓴˍ ꓥꓳ ꓙꓳ꓿ ꓠꓬꓲꓽ ꓘꓳ ꓡꓱ ꓕꓳ ꓕꓳ ꓶ ꓗꓪ ꓡꓳꓸ ꓠꓬ ꓕꓯ ꓥ ꓗꓴꓸ ꓕꓱ ꓫꓵꓽ ꓝꓲꓸ ꓛꓳꓼ ꓝꓲꓸ ꓗꓪ ꓡꓳꓸ ꓠꓬ ꓕꓯ ꓳ ꓡꓱ ꓐꓯˍ ꓥ꓿ ꓞꓲ ꓞꓲꓼ ꓢꓳ ꓠꓲ ꓝꓲ ꓝꓲ ꓟꓽ ꓓ ꓖꓪ ꓙꓳ ꓠꓬꓲ ꓒꓴ ꓔ ꓔ ꓫꓵꓸ ꓔ ꓠꓲ ꓡꓳ ꓗꓷ ꓟ ꓠꓲ ꓞꓹ ꓞꓲ ꓠꓬ ꓳ ꓟ ꓠꓽ ꓳ ꓡꓱ ꓳ ꓡꓱ ꓐꓯ ꓢꓲ ꓠꓲ ꓬꓲ ꓫꓵꓽ ꓟ ꓟꓽ ꓥ꓿ ꓳ ꓡꓱ ꓐꓯ ꓕꓽ ꓝꓲ ꓢꓴ ꓟ ꓡꓰ ꓗꓹ ꓟꓽ ꓛꓵ꓾ ꓣꓳ ꓞꓲꓽ ꓢꓴ ꓗꓹ ꓟꓽ ꓛꓵ꓾ ꓦꓲ ꓟ ꓙꓲ ꓙꓲ ꓢꓲ ꓠꓬ ꓐꓯ ꓪ꓿ ꓳ ꓕꓽ ꓗꓹ ꓟꓽ ꓛꓵ ꓟ ꓥ ꓥ꓿ ꓳ ꓡꓱ ꓥ ꓟꓲ ꓠꓴ ꓠꓲꓹ ꓟ ꓗꓪ ꓠꓴ ꓓꓵꓽ ꓙꓽ ꓓꓳ ꓡ ꓢꓲ ꓠꓲ ꓠꓴ ꓠꓲꓹ ꓟ ꓗꓪ ꓠꓴ ꓧꓪꓸ ꓛꓲ ꓢꓲ ꓠꓲ ꓳ ꓕꓱ ꓡꓱ ꓬꓰ ꓠ ꓔ ꓐꓴ ꓐꓯ ꓕꓽ ꓬꓰ ꓢꓴ ꓟ ꓡꓰ ꓠꓲ ꓟꓽ ꓧꓶꓽ ꓡꓯ ꓥ꓿ ꓠꓲꓹ ꓟ ꓗꓹ ꓛꓲ ꓛꓲ ꓪꓴꓽ ꓡꓯꓼ ꓡꓯꓼ ꓔ ꓡꓯ ꓥ꓿ ꓕꓱ ꓗꓪ ꓟꓽ ꓠꓬꓲꓸ ꓔꓬ ꓥꓳ ꓙꓳ ꓠꓬꓲꓸ ꓢꓴ ꓟ ꓟꓽ ꓠꓬꓲꓸ ꓔ ꓕꓽ ꓗꓹ ꓛꓲ ꓥꓳ ꓡꓯ꓿ ꓪꓴ-ꓢ ꓥ ꓟꓲ ꓕꓱ ꓡꓱ ꓫꓵꓽ ꓥ꓿ ꓠꓴ ꓖꓶ ꓠꓯꓹ ꓮ ꓡꓲ ꓕꓲ ꓟꓲꓽ ꓬꓰ ꓥ ꓟꓲ ꓢꓯꓼ ꓗꓷ ꓕꓲ ꓕꓲ ꓠꓶꓸ ꓤ ꓫꓵꓸ ꓥ ꓟꓲ꓾ ꓟꓳꓻ ꓓꓳ ꓕꓲ ꓫꓵꓸ ꓤ ꓫꓵꓸ ꓥ ꓟꓲ꓾ ꓶꓻ ꓤ ꓕꓲ ꓛꓲ ꓤ ꓛꓲ ꓥ ꓟꓲ꓾ ꓠꓴ ꓠꓲꓹ ꓟ ꓗꓪ ꓡꓯꓼ ꓡꓳ ꓛꓲ ꓡꓳ ꓡꓳ ꓔ ꓕꓽ ꓠꓽ ꓣꓳ ꓡꓰ ꓠꓲ ꓡꓳ ꓡꓳ ꓤ ꓠꓲꓹ ꓟ ꓗꓹ ꓛꓲ ꓛꓲ ꓤ ꓪꓴ-ꓢ ꓡꓰ ꓠꓲ ꓪꓴ-ꓢ ꓟꓲꓽ ꓙꓬ ꓗꓪ ꓡꓰ ꓮꓸ ꓓꓲꓽ ꓒꓵꓽ ꓮꓸ ꓓꓲꓽ ꓘꓳ ꓣꓴˍ ꓟ ꓒꓬꓱꓼ ꓡ ꓥ꓿ ꓖꓳ ꓡꓱ ꓠꓬꓲ ꓟꓬꓱꓽ ꓐꓬꓱꓼ ꓘꓶ ꓮ ꓡꓲ ꓕꓲ ꓟꓲꓽ ꓗꓪ ꓮ ꓡꓲ ꓟ ꓔꓯ ꓠꓲꓹ ꓒꓵꓽ ꓠꓲꓹ ꓡꓱ ꓝꓲˍ ꓕꓯ ꓖꓳ ꓕꓲ ꓟꓲꓽ ꓗꓪ ꓠꓬ ꓠꓲꓹ ꓢꓳ ꓢꓳˍ ꓡꓰ ꓥ ꓔꓯ ꓖꓶ ꓪꓴ-ꓢ ꓡꓰ ꓡꓯꓼ ꓫꓴ ꓤ ꓕꓲ ꓫꓵꓽ ꓤ ꓟ ꓬꓰ ꓝꓲ ꓡ ꓠꓬꓲ ꓫꓸ ꓟꓳ ꓐꓯ ꓢꓲ ꓠꓲ ꓣꓳ ꓕꓱ ꓡꓱ ꓬꓰˍ ꓠꓬ ꓕꓳ ꓟ ꓠꓬ ꓢꓲ ꓒꓽ ꓟꓲꓽ ꓙꓬ ꓗꓪ ꓮꓸ ꓓꓲꓽ ꓒꓵꓽˍ ꓟ ꓥ ꓐꓯ ꓠꓴ ꓟ ꓢ ꓘꓶꓽ ꓖꓳ ꓟ ꓥ꓿ ꓡꓲ ꓘꓶꓽ ꓕꓲ ꓘꓶꓽ ꓗꓪ ꓠꓬ ꓔꓶ ꓙꓱꓼ ꓗꓪ ꓑꓲ ꓗꓪ ꓛꓲ ꓑꓵ ꓧꓪꓸ ꓡꓰ ꓝꓲ ꓠ ꓔ ꓥ꓿ ꓔꓶ ꓙꓱꓼ ꓐꓯˍ ꓟ ꓕꓱ ꓟ ꓠꓽ ꓠꓲ ꓗꓽ ꓡꓳꓹ ꓙꓰ ꓥꓳ ꓐꓯ ꓠꓲ ꓖꓪ ꓠꓸ ꓑꓲ ꓟ ꓬꓲꓻ ꓙꓬ ꓡꓳ ꓟ ꓗꓳꓸ ꓐꓽ ꓙꓰ ꓕꓽ ꓢꓲ ꓗꓽ ꓡꓳꓹ ꓥꓳ ꓡꓰ ꓥ꓿ ꓕꓲ ꓛꓱꓽ ꓠꓽ ꓠꓲ ꓐꓳ ꓠꓲꓹ ꓗꓳꓸ ꓛꓱꓽ ꓠꓲ ꓗꓽ ꓡꓳꓹ ꓐꓯ ꓠꓴ ꓟ ꓕꓲ ꓗ ꓡ ꓪ꓿ ꓮ ꓕꓽ ꓠꓽ ꓠꓲ ꓮ ꓡꓲ ꓥ ꓠꓲ ꓗꓪ ꓗꓽ ꓡꓳꓹ ꓖꓰ ꓓꓴ ꓥ ꓐꓯ ꓥ ꓟꓲ ꓕꓲ ꓗꓪ ꓠꓬꓽ ꓢꓲ ꓖꓰ ꓓꓴ ꓥ ꓥ ꓖꓶ ꓕꓲ ꓐꓹ ꓠꓽ ꓛꓵꓽ ꓥꓳ ꓛꓵꓽ ꓥꓳ ꓐꓯ ꓠꓴ ꓕꓲ ꓞꓲꓼ ꓙꓵꓽ ꓙ ꓠꓬꓲˍ ꓟꓲ ꓗꓳꓸ ꓐꓹ ꓟꓽ ꓖꓶ ꓖꓰ ꓕꓽ ꓔꓶ ꓙꓱꓼ ꓗꓪ ꓟꓽ ꓑꓲ ꓡꓰ ꓥ ꓖꓪ ꓛꓲ ꓟꓽ ꓓ꓿ ꓖꓳ ꓟ ꓡꓰ ꓐꓰ ꓔꓶ ꓙꓱꓼ ꓗꓪ ꓛꓲ ꓠꓹ ꓟ ꓐꓴ ꓢꓯꓼ ꓕꓵꓼ ꓠ ꓗꓹ ꓥ ꓙꓳ꓿ ꓠꓬꓲꓸ ꓟꓲ ꓪꓴ-ꓢ ꓤ ꓠꓱ ꓐꓴ ꓢꓲ ꓒꓽ ꓬꓰ-ꓢꓴ ꓡꓰ ꓔꓶ ꓔ ꓟ ꓔꓶ ꓙꓱꓼ ꓕꓱ ꓟ ꓗꓪ ꓢꓯꓼ ꓛꓲ ꓠꓹ ꓟ ꓐꓴ ꓢꓯꓼ ꓕꓵꓼ ꓠ ꓗꓹ ꓐꓯ ꓠꓴ ꓟ ꓔꓯ ꓢꓲ ꓟꓳꓸ ꓖꓶ ꓓꓴ ꓕꓳ ꓶ 2 ꓕꓱ ꓐꓰ 3 ꓕꓱ ꓠꓯꓸꓼ ꓗꓪ ꓘꓴ ꓜꓲ ꓞꓳ ꓫꓵꓽ ꓟ ꓟꓸ ꓟꓲ ꓖꓳ ꓗꓪ ꓙꓳˍ ꓥ꓿ ꓮ ꓡꓲ ꓕꓲ ꓟ ꓗꓪ ꓥ ꓟꓲ ꓕꓲ ꓗꓪ ꓬꓲ-ꓩꓴ-ꓢꓳ ꓗꓪ ꓟ ꓘꓴ ꓜꓲ ꓞꓳ ꓔꓯ ꓥ ꓟꓲ ꓧꓪꓸ ꓡꓰ ꓢꓴ ꓔꓯ ꓠꓽ ꓢꓯꓼ ꓟꓬ ꓢꓶꓹ ꓢꓶ ꓜꓽ ꓠꓹ ꓟ ꓙꓵꓽ ꓪ ꓖꓶˍ ꓥ ꓙꓳ꓿ ꓢꓯꓼ ꓟꓬ ꓢꓶꓹ ꓢꓶ ꓜꓽ ꓓꓴ ꓟ ꓠꓽ ꓠꓲ ꓢꓯꓼ ꓟꓬ ꓝꓸ ꓟꓶˍ ꓥ ꓐꓯˍ ꓟ ꓬꓲ ꓟꓸ ꓟꓲ ꓥꓳ ꓡꓰ ꓥ꓿ ꓧꓪꓸ ꓡꓰ ꓢꓴ ꓔꓯ ꓠꓽ ꓖꓳ ꓗꓪ ꓒꓱ-ꓗ-ꓟꓴ ꓗꓪ ꓘꓴ ꓜꓲ ꓞꓳ ꓔꓯ ꓠꓬ ꓡꓳ-ꓓꓲ-ꓒꓴˍ ꓐꓰ ꓟ-ꓠ ꓖꓶˍ ꓥ ꓐꓯˍ ꓥ꓿ ꓟ-ꓠ ꓠꓬ ꓢꓯꓼ ꓟꓬ ꓜꓽ ꓥ ꓪ꓿ ꓖꓳ ꓡꓱ ꓫꓵꓽ ꓧꓪꓸ ꓡꓰ ꓢꓴ ꓔꓯ ꓖꓶˍ ꓥ ꓙꓳ꓿ ꓧꓪꓸ ꓡꓰ ꓢꓴ ꓔꓯ ꓠꓽ ꓢ-ꓓꓲ ꓘꓴ ꓜꓲ ꓞꓳ ꓗꓪ ꓠꓽ ꓠꓲ ꓬꓲ ꓟꓲ ꓠꓬ ꓢꓯꓼ ꓟꓬ ꓕꓳ ꓶ ꓗꓪ ꓟꓽ ꓫꓵꓻ ꓩꓴ ꓗꓷ ꓙꓳ꓿ ꓢꓯꓼ ꓟꓬ ꓕꓳ ꓶ ꓑꓶꓸ ꓗꓪ ꓐꓳ ꓓꓻ ꓝꓲ ꓥ ꓙꓳ꓿ ꓧꓪꓸ ꓡꓰ ꓢꓴ ꓔꓯ ꓠꓽ ꓢ-ꓓꓲ ꓘꓴ ꓜꓲ ꓞꓳ ꓗꓪ ꓕꓱ ꓡꓱ ꓐꓯˍ꓿ ꓝꓮꓲ ꓠꓬ ꓧꓪꓸ ꓡꓰ ꓢꓴ ꓔꓯ ꓠꓽ ꓠꓬꓲꓽ ꓧꓪꓹ ꓕꓲ ꓧꓪꓹ ꓡꓰ ꓫꓵꓻˍ ꓟ ꓡꓰ ꓟꓽ ꓙꓵꓽ ꓢꓲ ꓐꓯˍ ꓟ ꓠꓬ ꓢꓲ-ꓟꓲ-ꓠ ꓘꓴ ꓜꓲ ꓞꓳ ꓔꓯ ꓕꓱ ꓡꓱ ꓐꓯ ꓔꓬ꓿ ꓧꓪꓸ ꓡꓰ ꓢꓴ ꓧꓪꓸ ꓡꓰ ꓢꓴ ꓐꓯ ꓔꓯ ꓮ ꓟꓶ ꓠꓬꓲ ꓟꓲ ꓠꓯ ꓗꓪ ꓔꓯ ꓡꓯꓽ ꓧꓪ ꓢꓴ ꓥ ꓕ ꓑꓳꓸ ꓠꓬ ꓠ ꓐꓽ ꓕꓲ ꓠ ꓐꓽ ꓠꓬꓲꓽ ꓐꓯ ꓓꓴ ꓟ ꓪꓴꓸ ꓡꓰ ꓙꓳˍ ꓥꓳ ꓥ꓿ ꓕꓲ ꓫꓵꓽ ꓫꓵꓽ ꓕꓲ ꓟꓲ ꓠꓯ ꓡꓱꓸꓼ ꓗꓪ ꓔꓯ ꓡꓯꓽ ꓧꓪ ꓟ ꓚꓴꓹ ꓡꓯꓽ ꓘꓳ ꓢꓴ ꓓꓶꓽ ꓡꓯꓽ ꓘꓳ ꓢꓴ ꓑꓲꓹ ꓡꓯꓽ ꓘꓳ ꓢꓴ ꓬꓲꓻ ꓙꓬ ꓢꓸ ꓡꓯꓽ ꓘꓳ ꓢꓴ ꓢ ꓗꓪ ꓚꓳ ꓚꓳ ꓑꓳꓸ ꓟ ꓓꓽ ꓕꓽ ꓗꓹ ꓟꓽ ꓪ ꓫꓵꓽ ꓥꓳ ꓠꓴ ꓠꓬ ꓢꓯꓼ ꓕꓵꓼ ꓡꓰ ꓟꓽ ꓪ꓿ ꓖꓳ ꓡꓱ ꓥ ꓟꓲ ꓢꓲ ꓒꓽ ꓬꓰ-ꓢꓴ ꓠꓲ ꓬꓰ ꓔ ꓟ ꓠꓽ ꓪꓴꓸ ꓡꓰ ꓠꓽ ꓟꓽ ꓥ꓿ ꓠ ꓐꓽ ꓕꓲ ꓠꓬꓲꓽ ꓢ ꓠꓽ ꓟꓽ ꓙꓳ꓿ ꓕꓲ ꓗꓪ ꓬꓲ ꓘꓶꓽ ꓕꓲ ꓗꓪ ꓧꓶꓽ ꓔ ꓟ ꓗꓪ ꓠꓴ ꓐꓲ ꓡꓲ ꓡꓲ ꓠꓴ ꓮ ꓕꓽ ꓛꓲ ꓡꓲ ꓛꓲ ꓕꓲ ꓗꓪ ꓬꓲ ꓔꓶ ꓙꓱꓽ ꓟ ꓗꓪ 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 ꓛꓲ ꓕꓽ ꓠꓽ ꓠꓲ ꓧꓪꓸ ꓡꓰ ꓢꓴ ꓥ ꓪ꓿ ꓧꓪꓸ ꓡꓰ ꓢꓴ ꓢꓯꓼ ꓟꓬ ꓝꓸ ꓟꓶ ꓢꓴ ꓥꓳ ꓐꓯˍ ꓟ ꓥ꓿ ꓔꓶ ꓙꓱꓽ ꓕꓱ ꓟ ꓠꓯꓸꓼ ꓗꓪ ꓢꓲ ꓒꓽ ꓬꓰ-ꓢꓴ ꓬꓲ ꓔꓶ ꓙꓱꓽ ꓠꓬ ꓬꓲ ꓠꓲ ꓧꓶꓽ ꓔ ꓟ ꓗꓪ ꓗꓸ ꓬꓲ ꓛꓲꓽ ꓟ ꓗꓪ ꓠꓶꓽ ꓡ ꓢꓴ ꓥ ꓕ ꓑꓳꓸ ꓠꓬ ꓢꓯꓼ ꓟꓬ ꓝꓸ ꓟꓶ ꓢꓴ ꓧꓪꓸ ꓡꓰ ꓢꓴ ꓒꓬꓱꓼ ꓡꓳ ꓫꓵꓽ ꓥ ꓐꓷ꓿ ꓖꓳ ꓡꓱ ꓠꓬꓲ ꓔꓶ ꓙꓱꓽ ꓗꓪ ꓔꓶ ꓛꓲ ꓠꓹ ꓟ ꓐꓱ ꓣꓳ ꓧꓪꓸ ꓛꓲ ꓠ ꓔ꓿ ꓬꓳ-ꓦ ꓕꓳ ꓶ 14 ꓕꓱ 6 ꓝꓲꓸ ꓗꓪ ꓠꓬ ꓟꓴꓽ ꓗꓪ ꓙ ꓖꓴ ꓠꓬ ꓬꓰ-ꓢꓴ ꓥ ꓪ꓿ ꓬꓰ-ꓢꓴ ꓥ ꓢꓲ ꓬꓰ-ꓢꓴ ꓕꓯꓽ ꓢꓲ ꓗꓪ ꓫꓱꓽ ꓢꓲ ꓠꓬꓲ ꓫꓱꓽ ꓛꓲ ꓢꓴ ꓟꓳꓸ ꓖꓶ ꓓꓴ ꓕꓳ ꓶ 2 ꓕꓱ 10 ꓝꓲꓸ ꓠꓯꓸꓼ ꓗꓪ ꓡꓳꓸ ꓠꓬꓲ ꓕꓯ ꓫꓵꓻ ꓕꓲ ꓠꓬꓲ ꓗꓪ ꓛꓲ ꓦ ꓡꓱ ꓡꓱ ꓫꓵꓻ ꓖꓰ ꓢꓴ ꓔꓯ ꓐꓯ ꓫꓵꓽ ꓥ꓿ ꓳꓸ ꓟ ꓠꓬ ꓔꓶ ꓙꓱꓽ ꓗꓪ ꓛꓲ ꓬꓰ ꓟ ꓥꓳ꓿ ꓫꓵꓻ ꓕꓲ ꓠꓬꓲ ꓗꓪ ꓛꓲ ꓦ ꓡꓱ ꓡꓱ ꓫꓵꓻ ꓙꓰ꓿ ꓔꓳ ꓗꓪ ꓬꓲ ꓕꓲ ꓫꓵꓻ ꓗꓪ ꓠꓬ ꓠꓲꓹ ꓟ ꓩꓴˍ ꓟ ꓠꓲꓹ ꓢꓲꓽ ꓠꓲꓹ ꓞꓰꓻˍ ꓟ ꓬꓲ ꓫꓵꓹ ꓙꓵꓽ ꓮꓽ ꓟꓬꓹ ꓫꓵꓽ ꓔꓳꓹ ꓔꓳꓹ ꓙꓳˍ ꓥꓳ ꓡꓯ꓿ ꓮꓽ ꓢꓳ ꓠꓬꓲ ꓢꓲ ꓒꓽ ꓐꓰ ꓔꓬ ꓥ ꓟꓲ ꓜꓻ ꓠꓬꓲ ꓫꓵꓽ ꓠꓬꓲ ꓟ ꓔꓳꓹ ꓙꓳˍ ꓥꓳ ꓡꓯ꓿ ꓔꓳꓹ ꓙꓳˍ ꓥ ꓟꓲ ꓓꓵꓽ ꓙ ꓒꓳꓹ ꓬꓲꓼ ꓡ꓿ ꓔꓳꓹ ꓙꓳˍ ꓥ ꓟꓲ ꓠꓬ ꓐꓲ ꓓꓳ ꓛꓬ ꓣꓱꓸ ꓡ꓿ ꓔꓳꓹ ꓙꓳˍ ꓥ ꓟꓲ ꓓꓵꓽ ꓙ ꓬꓲꓼ ꓡ꓿ ꓪꓴꓸ ꓕꓽ ꓠꓬ ꓙꓻ ꓡꓳꓹ ꓗꓪ ꓛꓲ ꓑꓵꓺ ꓖꓰ ꓕꓽ ꓠꓬ ꓗꓪ ꓬꓲ ꓧꓶꓽ ꓑꓵꓺ ꓧꓪ ꓬꓲ ꓕꓽ ꓠꓬ ꓧꓪꓸ ꓡꓰˍ ꓟ ꓪꓴꓸ ꓛꓴꓽ ꓢꓯꓼ ꓟꓬ ꓟꓶ ꓓꓴ ꓥ ꓪ꓿ ꓖꓳ ꓟ ꓠꓬ ꓧꓪꓸ ꓡꓰ ꓢꓴ ꓔꓯ ꓥꓳꓽ ꓕꓲ ꓟ ꓓꓵꓽ ꓙˍ ꓕꓯ ꓗꓹ ꓘꓶꓽ ꓠꓬ ꓬꓰ-ꓢꓴ ꓥ ꓙꓳ꓿ ꓗꓹ ꓘꓶꓽ ꓬꓳ-ꓦ ꓕꓳ ꓶ 10 ꓕꓱ 9 ꓝꓲꓸ ꓗꓪ ꓮ ꓣꓳ ꓗꓹ ꓘꓶꓽ ꓠꓬ ꓥꓪ ꓥ ꓐꓯˍ꓿ ꓗꓹ ꓘꓶꓽ ꓬꓲ ꓘꓴꓽ ꓗꓪ ꓗꓳꓸ ꓛꓱꓽ ꓕꓼ ꓓꓵꓽ ꓕꓽ ꓢꓲ ꓠꓲ ꓦꓲ ꓘꓴꓻ ꓓꓵꓽ ꓡ ꓟ ꓢꓪꓸ ꓓ꓿ ꓖꓪꓽ ꓖꓪ ꓬꓲ ꓐꓽ ꓠꓬꓽ ꓥꓳ ꓐꓯ ꓠꓬ ꓬꓲ ꓐꓽ ꓠꓬꓽ ꓥꓳ ꓡꓯ ꓥ꓿ ꓕꓽ ꓗꓹ ꓘꓶꓽ ꓟ ꓗꓪ ꓕꓲ ꓡꓰ ꓓꓵꓽ ꓠ ꓔ꓿ ꓳꓸ ꓟ ꓔꓯ ꓔꓯ ꓥꓳꓽ ꓕꓲ ꓟ ꓓꓵꓽ ꓙˍ ꓕꓯ ꓠꓴꓽ ꓪꓽ ꓦꓲ ꓡꓲ ꓗꓪ ꓓꓵꓽ ꓙ ꓟꓶ ꓡ꓿ ꓠꓴꓽ ꓪꓽ ꓦꓲ ꓡꓲ ꓠꓬ ꓗꓹ ꓘꓶꓽ ꓒꓴ ꓔ ꓥ꓿ ꓒꓴ ꓔ ꓕꓽ ꓙꓲ ꓘꓴꓽ ꓬꓲ ꓘꓴꓽ ꓓꓵꓽ ꓡ꓿ ꓬꓲ ꓘꓴꓽ ꓓꓵꓽ ꓢꓴ ꓓꓰꓽ ꓧꓪꓸ ꓡꓰ ꓢꓴ ꓥ ꓪ꓿ ꓬꓲ ꓐꓽ ꓦꓲ ꓠꓬ ꓤ ꓑ ꓢꓲ ꓓꓵꓽ ꓬꓰ ꓐꓰ ꓗꓹ ꓘꓶꓽ ꓛꓲ ꓒꓯꓹ ꓕꓲ ꓐꓽ ꓤ ꓖ ꓦ ꓢꓲ ꓖꓶ ꓟꓽ ꓧꓪꓸ ꓡꓰ ꓢꓰꓽ ꓧꓪꓸ ꓡꓰ ꓢꓴ ꓟꓽ ꓥ꓿ ꓳ ꓡꓱ ꓥ ꓟꓲ ꓬꓲ ꓘꓴꓽ ꓓꓵꓽ ꓢꓲ ꓠꓬꓲ ꓔ ꓖꓪ ꓠꓬꓹ ꓗꓷ ꓢꓴ ꓮꓽ ꓙꓵ ꓠꓬ ꓧꓪꓸ ꓡꓰꓳ꓿ ꓬꓲꓻ ꓙꓬ ꓙꓵꓽ ꓡ ꓟꓲ ꓠꓯ ꓟꓶ ꓡ ꓮꓸ ꓫꓵ ꓗꓷ ꓡ ꓥ ꓟꓲ ꓦꓲ ꓘꓴꓽ ꓔꓬ ꓢꓴ ꓕꓱ ꓟ ꓠꓽ ꓠꓲ ꓢꓲ ꓡꓰ ꓐꓰ ꓗꓳꓸ ꓪ ꓢꓲ ꓠꓲ ꓢꓯꓼ ꓟꓬ ꓚꓬꓴ ꓟꓶ ꓡꓰ꓿ ꓬꓲ ꓐꓽ ꓔꓬ ꓢꓴ ꓮꓽ ꓙꓵ ꓟ ꓠꓽ ꓠꓲ ꓚꓬꓴ ꓟꓽ ꓟꓶ ꓮꓽ ꓙꓵ ꓫꓵꓻ ꓖꓴ ꓠꓴꓽ ꓪꓽ ꓦꓬꓼ ꓠꓬꓲ ꓗꓪ ꓕꓱ ꓡꓱ ꓗꓷ ꓡꓰ ꓓꓴ ꓟ ꓥ ꓪ꓿ ꓠꓬꓲꓸ ꓟꓲ ꓣꓳ ꓪꓴ-ꓢ ꓤ ꓠꓱ ꓐꓴ ꓠꓯꓸꓼ ꓗꓪ ꓥ ꓟꓲ ꓟꓳꓸ ꓖꓶ ꓓꓴ ꓕꓳ ꓶ 7 ꓕꓱ 14 ꓝꓲꓸ ꓗꓪ ꓐꓯ ꓕꓯ ꓠꓬ ꓕꓲ ꓫꓬꓹ ꓡꓲ ꓟꓶꓽ ꓡꓲ ꓔꓴ ꓟꓴꓽ ꓖꓪꓽ ꓫꓵꓽ ꓖꓪ ꓢꓴ ꓕꓲ ꓜꓴꓻ ꓟ ꓠꓬ ꓮ ꓣꓳ ꓤ ꓫꓵꓽ ꓗꓪ ꓐꓰ ꓚꓲ ꓛꓬ ꓐꓴ ꓞꓶꓽ ꓞꓲꓽ ꓒꓴ ꓡꓰ ꓢꓴ ꓐꓴ ꓕꓲ ꓜꓴꓻ ꓟ ꓠꓬ ꓟꓴꓽ ꓖꓪ ꓫꓵꓽ ꓖꓪ ꓢꓴ ꓥ ꓪ꓿ ꓮ ꓣꓳ ꓤ ꓫꓵꓽ ꓠꓬ ꓬꓰ-ꓢꓴ ꓬꓲ ꓫꓵꓽ ꓗꓪ ꓐꓰ ꓝꓴꓲ ꓞꓲꓽ ꓫꓬꓻ ꓡꓰ ꓟꓶ ꓢꓴ ꓮꓸ ꓫꓵ ꓪꓴꓸ ꓠꓬꓲ ꓣꓳ ꓕꓲ ꓧꓪꓹ ꓕꓲ ꓧꓪꓹ ꓛꓬꓻ ꓡꓰ ꓕꓯ ꓢꓲ ꓒꓽ ꓬꓰ-ꓢꓴ ꓥꓪ ꓝꓴꓲ ꓖꓽ ꓖꓶ ꓡꓯ ꓥꓪ ꓟꓶ ꓚꓴꓸ ꓠꓲꓽ ꓟ ꓡꓶꓸ ꓥꓳ꓿ ꓛꓬꓻ ꓬꓲ ꓡ ꓬꓰ-ꓢꓴ ꓑꓶꓸ ꓓꓴ ꓬꓰ-ꓢꓴ ꓫꓵꓽ ꓟ ꓠꓬ ꓥꓪ ꓐꓱ ꓶ ꓧꓳꓸ ꓗꓷꓳ ꓙꓵꓻ ꓢꓴ ꓥ ꓕ ꓑꓳꓸ ꓮ ꓣꓳ ꓤ ꓫꓵꓽ ꓗꓪ ꓐꓰ ꓝꓴꓲ ꓞꓲꓽ ꓫꓬꓻ ꓡꓰ ꓟꓶ ꓢꓴ ꓥ ꓪ꓿ ꓟ-ꓕꓲ-ꓕꓳ ꓶ 22 ꓕꓱ 11 ꓝꓲꓸ ꓗꓪ ꓡꓳꓸ ꓠꓬ ꓕꓯ ꓪ ꓔꓲ ꓑꓮꓲ ꓘꓴ ꓖꓶ ꓜꓽˍ ꓟ ꓗꓪ ꓠꓬ ꓑꓮꓲ ꓐꓴ ꓞꓶꓽ ꓟꓽ ꓖꓪꓽ ꓔ ꓟ ꓕꓲ ꓣꓳ ꓓꓵꓽ ꓡ ꓐꓳ ꓙꓳ꓿ ꓦ ꓠꓴ ꓠꓬ ꓮꓸ ꓫꓵ ꓪꓴꓸ ꓠꓬꓲ ꓑꓮꓲ ꓐꓴ ꓞꓶꓽ ꓟꓽ ꓖꓪꓽˍ ꓡ ꓐꓯ ꓕꓯ ꓬꓲ ꓒꓳꓹ ꓖꓶ ꓓꓴ ꓟꓽ ꓙꓳˍ ꓙꓳ꓿ ꓕꓱ ꓟ ꓠꓬ ꓐꓯ ꓠꓲꓹ ꓫꓵˍ ꓟ ꓠꓬ ꓬꓰ-ꓢꓴ ꓔꓯ ꓟꓽ ꓪꓽ ꓪꓴꓽ ꓘꓳꓹ ꓢꓴ꓾ ꓬꓰ-ꓢꓴ ꓔꓯ ꓦ ꓟꓽ ꓦ ꓡꓱ ꓐꓳ ꓢꓴ ꓠꓬ ꓪ ꓔꓲ ꓗꓴꓷꓼ ꓗꓪ ꓓꓵꓽ ꓠꓬꓲ ꓟꓽ ꓓ꓿ ꓖꓳ ꓟ ꓔꓯ ꓠꓬ ꓣꓴ-ꓓꓳ ꓩꓴ ꓢꓲ ꓠꓲ ꓠꓲꓹ ꓫꓵ ꓟꓸ ꓗꓪ ꓠꓯ ꓞꓲꓹ ꓠꓯ ꓕꓳ ꓟ ꓗꓪ ꓡꓳ ꓩꓴ ꓗꓷ ꓓꓴ ꓥ ꓪ꓿ ꓖꓳ ꓠꓬꓲ ꓔꓶ ꓙꓱꓽ ꓗꓪ ꓛꓲ ꓠꓹ ꓟ ꓐꓱ ꓶ ꓠꓽ ꓠꓲ ꓬꓰ-ꓢꓴ ꓡꓰ ꓟꓳꓸ ꓙ ꓔ ꓟ ꓠꓯꓸꓼ ꓗꓪ ꓕꓲ ꓪꓴ-ꓢ ꓐꓯ ꓘꓶ ꓠꓬ ꓕꓲ ꓠꓯꓼ ꓡꓰ ꓕꓲ ꓠꓯꓼ ꓟ ꓠ ꓑ ꓑꓹ ꓜꓽ ꓪ ꓡꓰ ꓦ ꓜꓽ ꓓꓴ ꓐꓯ ꓘꓶ꓿ ꓪꓴ-ꓢ ꓐꓯ ꓘꓶ ꓠꓯꓸꓼ ꓗꓪ ꓜꓽ ꓐꓯˍ ꓟ ꓠꓬ ꓜꓽ ꓓꓵꓽ ꓡꓰ ꓕꓯ ꓠꓬ ꓬꓲ ꓘꓴꓽ ꓠꓯꓸꓼ ꓗꓪ ꓠꓯ ꓞꓲꓼ ꓕꓲ ꓫꓵꓽ ꓕꓲ ꓫꓵꓽ ꓟ ꓠꓬ ꓕꓱ ꓗꓪ ꓜꓽ ꓩꓴ ꓓꓽ ꓥꓪꓽ ꓧꓶ ꓛꓲ ꓡꓰ ꓟꓽ ꓡꓳꓹ ꓓꓽ ꓢꓰꓽ ꓢꓴꓽ ꓤ ꓢꓰꓽ ꓢꓴ ꓕꓲ ꓗꓳꓹ ꓓꓰꓽ ꓓꓰꓽ ꓡꓱꓸ ꓞꓹ ꓠ ꓞꓹ ꓪꓴꓽ ꓤ ꓪꓴꓽ ꓕꓲ ꓔ ꓥꓳ ꓠꓯ ꓥ ꓠꓯ ꓞꓲꓼ ꓕꓲ ꓔ ꓟ ꓡꓰ ꓐꓰ ꓕꓲ ꓢꓲ ꓒꓽ ꓬꓰ-ꓢꓴ ꓬꓲ ꓐꓯ ꓘꓶ ꓠꓸ ꓑꓳ ꓗꓪ ꓑ ꓙꓽ ꓡꓰ ꓕꓯ ꓥꓳ ꓐꓯ ꓢꓲ ꓙꓵꓻ ꓢꓲ ꓒꓵꓽ ꓛꓳ ꓙꓰ ꓕꓯ ꓠꓬ ꓬꓰ-ꓢꓴ ꓬꓲ ꓐꓯ ꓘꓶ ꓟ ꓣꓳ ꓠꓯꓸꓼ ꓗꓪ ꓪꓴꓻ ꓡꓰ ꓗꓪ ꓟ ꓥ ꓪ꓿ ꓪꓴꓸ ꓕꓽ ꓠꓬ ꓦ ꓢꓯꓸ ꓡ ꓓꓴ ꓦ ꓚꓬꓴ ꓟꓶ ꓓꓴ ꓢꓯꓼ ꓟꓬ ꓝꓸ ꓟꓶ ꓚꓱꓹ ꓪꓴ-ꓢ ꓐꓯ ꓘꓶ ꓕꓱ ꓟ ꓥ ꓡꓳ꓿ ꓪꓴ-ꓢ ꓐꓯ ꓘꓶ ꓮ ꓠꓬ ꓐꓯ ꓡꓰ ꓐꓯ ꓠꓽ ꓠꓽ ꓠꓹ ꓔꓬ ꓥꓳ꓿ ꓖꓳ ꓖꓶ ꓠꓲ ꓠꓲꓹ ꓟ ꓟꓽ ꓡꓶꓸ ꓪꓴꓸ ꓡꓰ ꓛꓳ ꓠꓲꓹ ꓟꓽ ꓫꓵ ꓔ ꓥꓳ ꓐꓯ ꓠꓬ ꓟꓵꓽ ꓢꓲ ꓠꓲ ꓕꓵꓼ ꓔꓲ ꓩ ꓓꓴ ꓟ ꓥ ꓪ꓿ ꓪꓴꓸ ꓕꓯ ꓠꓬ ꓮꓸ ꓫꓵ ꓡꓰ ꓠꓲ ꓓꓻ ꓡꓰ ꓓꓴ ꓟꓽ ꓙꓳ꓿ ꓥ ꓠꓴꓽ ꓟꓶꓽ ꓡ ꓘꓴꓸ ꓗꓪ ꓠꓬꓹ ꓕꓽ ꓛꓱ ꓧꓶ ꓮꓽ ꓘꓶ ꓛꓱ ꓧꓶꓽ ꓟꓵꓽ ꓙꓳ ꓡ ꓕꓽ ꓛꓱ ꓧꓶ ꓮꓽ ꓘꓶ ꓛꓱ ꓕꓽ ꓠꓽ ꓠꓲ ꓛꓱ ꓧꓶ ꓠꓯ ꓞꓲꓽ ꓟ ꓠꓲ ꓙꓲ ꓙꓲ ꓘꓹ ꓙꓲ ꓙꓲ ꓘꓹ ꓢꓲ ꓠꓲ ꓞꓳ ꓟꓳꓽ ꓠꓬ ꓓꓳꓻ ꓐꓯ ꓪ ꓠꓯ ꓞꓲꓽ ꓠꓬ ꓙꓳ ꓔꓯꓹ ꓡ ꓪ꓿ ꓜꓽ ꓪ ꓡꓰ ꓗꓶꓸ ꓖꓶ ꓪꓴꓸ ꓖꓳ ꓡꓳ ꓙ ꓙꓳ ꓙꓳ ꓟ ꓗꓹ ꓫꓵꓸ ꓑꓱꓸ ꓫꓸ ꓙ ꓙꓳ ꓔꓯꓹ ꓞꓳ ꓦ ꓜꓽ ꓪ ꓐꓯ ꓜꓽ ꓐꓯ ꓖꓳ ꓦ ꓟꓽ ꓥ ꓥꓳ ꓐꓯ ꓠꓬꓲ ꓙꓳ ꓦꓲ ꓙꓲ ꓧꓪ ꓫꓵ ꓓꓵ ꓙꓳ ꓞꓰꓻ ꓩꓴ ꓪꓴꓸ ꓡꓰ ꓬꓲ ꓤ ꓜꓽ ꓡꓰ ꓟꓽ ꓜꓽ ꓜꓽ ꓪꓴꓽ ꓧꓶꓹ ꓠꓽ ꓠꓬꓲ ꓢ ꓠꓽ ꓠ ꓗꓹ ꓠꓬ ꓞꓳ ꓟꓳꓽ ꓠꓽ ꓫꓸ ꓙꓵ ꓫꓬꓹ ꓝꓲ ꓣꓳ ꓔꓯ ꓚꓳ ꓩ ꓓꓴ ꓟ ꓬꓲꓻ ꓙ ꓓꓴ ꓟ ꓚꓬ ꓚꓬ ꓐꓯ ꓕꓯ ꓕꓲ ꓗꓪ ꓟꓽ ꓓꓶꓽ ꓡ ꓕꓯ ꓮ ꓡꓲ ꓢꓲ ꓠꓲ ꓖꓶ ꓓꓻ ꓟꓽ ꓠ ꓥꓳ ꓝꓮꓲ ꓥ꓿ ꓮ ꓠꓬꓲ ꓠꓽ ꓟꓲ ꓠꓽ ꓘꓹ ꓠꓬꓲ ꓗꓹ ꓠꓬꓲꓸ ꓟꓲ ꓟꓴꓽ ꓗꓪ ꓛꓲ ꓠꓹ ꓟ ꓐꓱ ꓶ ꓥ ꓟꓲ ꓕꓱ ꓡꓱ ꓔꓲ ꓥꓳ꓿ ꓪꓴ-ꓢ ꓐꓯ ꓘꓶ ꓟ ꓠꓽ ꓠꓲ ꓠꓴ ꓔꓯ ꓜꓽ ꓜꓽ ꓐꓯ ꓢꓲ ꓠꓲ ꓕꓲ ꓗꓪ ꓟꓴ ꓩꓴ ꓡ ꓪ꓿ ꓖꓳ ꓡꓱ ꓖꓶ ꓠꓲ ꓜꓽ ꓦꓴ ꓡꓯ ꓜꓽ ꓦꓴ ꓡꓯ ꓐꓯ ꓘꓹ ꓠꓬ ꓥ ꓖꓶ ꓬꓰ ꓔꓬ ꓥꓳ ꓡꓯ ꓐꓯ ꓘꓹ ꓠꓬ ꓖꓳ ꓡꓱ ꓥ ꓟꓲ ꓕꓲ ꓘꓪ ꓠꓲꓹ ꓟ ꓘꓴꓽ ꓗꓪ ꓐꓰ ꓣꓱꓽ ꓓꓳ ꓡ ꓟ ꓛꓳ ꓓꓳ ꓡ ꓟ ꓪꓴ-ꓢ ꓬꓲ ꓫꓱꓹ ꓬꓰ-ꓢꓴ ꓬꓲ ꓠꓲꓹ ꓟ ꓠꓯꓸꓼ ꓗꓪ ꓓꓯꓹ ꓟ ꓠꓲꓹ ꓟ ꓕꓱ ꓟ ꓣꓳ ꓠꓯꓸꓼ ꓗꓪ ꓟꓽ ꓑꓶꓸ ꓡꓰ ꓕ ꓑꓳꓸ ꓠꓬ ꓢꓯꓼ ꓟꓬ ꓝꓸ ꓟꓶ ꓠꓹ ꓟ ꓬꓲꓼ ꓫꓸ ꓓꓴ ꓟ ꓥ ꓪ꓿ ꓖꓳ ꓡꓱ ꓠꓬꓲ ꓪꓴ-ꓢ ꓤ ꓠꓱ ꓐꓴ ꓟꓸ ꓟꓲ ꓕꓲ ꓠꓽ ꓡꓰ ꓕꓲ ꓠꓽ ꓠꓽ ꓠꓹ ꓛꓲˍ ꓟ ꓠꓬ ꓮꓸ ꓫꓵ ꓪꓴꓸ ꓠꓬꓲ ꓥ ꓡ꓿ ꓥꓪ ꓜꓽ ꓠ ꓔ ꓢꓲꓽ ꓟ ꓮꓸ ꓫꓵ ꓙꓳˍ ꓢꓲꓽ ꓥ꓾ ꓥꓪ ꓔꓯ ꓟꓽ ꓡꓳꓼˍ ꓟ ꓮꓸ ꓫꓵ ꓙꓳˍ ꓢꓲꓽ ꓥ꓾ ꓥꓪ ꓛꓳ ꓠ ꓗꓹ ꓟ ꓮꓸ ꓫꓵ ꓙꓳˍ ꓢꓲꓽ ꓥ ꓐꓯˍ ꓟ ꓔꓯ ꓧꓪ ꓠ ꓠꓹ ꓡ ꓟ ꓥ ꓪ꓿ ꓬꓲꓼ ꓤ ꓠꓬꓲ ꓤ ꓐꓴ ꓖꓳ ꓡꓱ ꓠꓬꓲ ꓐꓯ ꓠꓲꓹ ꓫꓵˍ ꓟ ꓠꓬ ꓬꓰ-ꓢꓴ ꓬꓲ ꓔꓶ ꓙꓱꓽ ꓬꓲ ꓠꓲꓹ ꓡꓶꓽ ꓠꓬ ꓕꓲ ꓥꓳꓽ ꓬꓰ ꓠꓬ ꓓꓵꓽ ꓙ ꓒꓳꓹ ꓬꓲꓼ ꓡ꓿ ꓠꓬꓲ ꓠꓴ ꓫꓵꓸ ꓕꓲ ꓠꓬꓲ ꓗꓪ ꓛꓲ ꓮꓸ ꓫꓵ ꓔꓳ ꓡꓰ ꓔꓳ ꓜꓳꓽ ꓡꓱꓸ ꓖꓰ ꓡꓰ ꓔꓴ ꓡ꓾ ꓓꓳꓽ ꓬꓲ ꓔꓴ ꓡ꓾ ꓒꓳꓹ ꓬꓲꓼ ꓡ ꓢꓲ ꓠꓲ ꓡꓳꓹ ꓬꓲ ꓗꓪ ꓛꓲ ꓢꓯꓼ ꓟꓬ ꓞꓷꓹ ꓡꓰ ꓗꓪ ꓛꓲ ꓦ ꓡꓱ ꓪꓴ-ꓢ ꓠꓯꓸꓼ ꓗꓪ ꓔꓬ ꓳꓸ ꓟ ꓠꓬ ꓔꓷꓹ ꓡꓳꓹ ꓬꓲ ꓢꓴ ꓜꓳꓽ ꓟ ꓢꓯꓼ ꓟꓬ ꓝꓸ ꓟꓶ ꓢꓴ ꓐꓯˍ ꓟ ꓠꓬ ꓕꓱ ꓡꓱ ꓫꓵꓽ ꓔꓯ ꓐꓯ ꓔꓬ ꓥ꓿ ꓪꓴꓸ ꓕꓯ ꓠꓬ ꓠꓬꓲꓸ ꓟꓲ ꓟꓲ ꓠꓯ ꓕꓱ ꓟ ꓠꓯꓸꓼ ꓗꓪ ꓠꓬ ꓣꓳ ꓟꓽ ꓓ ꓶꓸ ꓡꓯꓽ ꓘꓳˍ ꓟ ꓠꓬ ꓥꓪ ꓫꓱꓹ ꓬꓰ-ꓢꓴ ꓫꓱꓹ ꓕꓱ ꓟ ꓠꓲ ꓕꓲ ꓠꓬꓲ ꓡꓰ ꓕꓲ ꓠꓬꓲ ꓓꓶꓽ ꓡꓯꓽ ꓘꓳˍ ꓟ ꓕꓱ ꓟ ꓥꓳ꓿ ꓖꓳ ꓕꓯ ꓬꓰ-ꓢꓴ ꓫꓱꓹ ꓟ ꓧꓪꓸ ꓡꓰ ꓠꓬ ꓪꓴ-ꓢ ꓬꓲ ꓤ ꓒꓬꓱꓼ ꓡ꓾ ꓙꓲ-ꓢꓴ ꓬꓲ ꓟꓯꓸ ꓡꓰ ꓟ ꓒꓬꓱꓼ ꓡ꓾ ꓥꓪ ꓫꓱꓹ ꓟ ꓧꓪꓸ ꓡꓰ ꓠꓬ ꓥꓪ ꓫꓱꓹ ꓟ ꓠꓬ ꓙꓳˍ ꓫꓸ ꓙꓵ ꓟꓶ ꓙꓲˍ ꓟ ꓢ-ꓓꓯ ꓛꓳꓽ ꓒꓯꓹ ꓒꓬꓱꓼ ꓡ꓾ ꓢ-ꓓꓯ ꓘꓱꓼ ꓗꓪ ꓔꓬ ꓪ꓿ ꓬꓲ ꓖꓳ ꓡꓱ ꓣꓳ ꓮꓽ ꓘꓶꓹ ꓧꓪꓸ ꓛꓲ ꓢꓲ ꓠꓬꓲ ꓢ ꓤ ꓢ ꓟ ꓐꓴ ꓮ ꓡꓲ ꓕꓲ ꓣꓳ ꓥ ꓟꓲ ꓟꓲ ꓠꓯ ꓗꓹ ꓛꓲ ꓓꓴ ꓠꓬ ꓕꓲ ꓑꓹ ꓡꓰ ꓥ꓿ ꓕꓲ ꓑꓹ ꓡꓰ ꓥꓳ꓿ ꓠꓬꓲꓸ ꓟꓲ ꓗꓹ ꓛꓲ ꓐꓯ ꓡꓰ ꓠꓲ ꓫꓸ ꓠꓯ ꓟꓽ ꓗꓹ ꓛꓲ ꓡ꓿ ꓟꓲ ꓠꓯ ꓠꓲꓹ ꓘꓪ ꓫꓵ ꓓꓴ ꓟꓲ ꓠꓯ ꓗꓹ ꓛꓲ ꓓꓴ ꓕꓱ ꓡꓱ ꓔ ꓥꓳ꓿ ꓖꓳ ꓟ ꓠꓬ ꓫꓳ ꓡꓰ ꓚꓱꓹ ꓪꓴ-ꓢ ꓠꓯꓸꓼ ꓗꓪ ꓗꓹ ꓛꓲ ꓓꓴ ꓪꓴ-ꓢ ꓬꓲ ꓫꓱꓹ ꓬꓰ-ꓢꓴ ꓬꓲ ꓫꓱꓹ ꓢꓲ ꓧꓪ ꓡꓰ ꓝꓲ ꓔꓯ ꓥꓳ ꓕꓲ ꓟ ꓓꓵꓽ ꓙ ꓕꓯ ꓬꓳ-ꓢꓷ ꓔꓯ ꓓꓵꓽ ꓙ ꓛꓲ ꓡ ꓕꓯ ꓬꓳ-ꓢꓷ ꓠꓲ ꓒꓳ-ꓕꓲ-ꓩ ꓦꓲ ꓗꓪ ꓛꓲ ꓓ ꓬꓲ ꓖꓳ ꓡꓱ ꓟꓲ ꓠꓯ ꓟꓲ ꓠꓯ ꓟ ꓠꓲ ꓶꓸ ꓡꓯꓽ ꓘꓳ ꓡ ꓪ꓿ ꓒꓳ-ꓕꓲ-ꓩ ꓦꓲ ꓢꓲ ꓟ ꓠꓲ ꓶꓸ ꓶꓸ ꓡꓰ ꓟꓽ ꓓ꓿ ꓬꓲ ꓪꓴꓸ ꓡꓰ ꓐꓽ ꓠꓲꓽ ꓐꓽ ꓠꓲꓽ ꓠꓯ ꓔ ꓥꓳ꓿ ꓖꓳ ꓡꓱ ꓥ ꓟꓲ ꓪꓰ ꓤ ꓕꓱ ꓮ ꓗꓪ ꓦꓲ ꓘꓴꓽ ꓟꓲꓽ ꓬꓰ ꓢꓴ ꓤ ꓙꓵꓽ ꓖꓼ ꓕꓶꓸ ꓪꓴ ꓢꓲ ꓠꓲ ꓬꓲ ꓠꓬꓲꓽ ꓟ ꓓꓰꓽ ꓜꓰꓻ ꓕꓽ ꓚꓽ ꓚꓽ ꓔꓲ ꓠꓲ ꓠꓬꓹ ꓡ ꓪ꓿ ꓖꓳ ꓡꓱ ꓥ ꓟꓲ ꓬꓳ-ꓢꓷ ꓠꓽ ꓠꓲ ꓞꓳ ꓑ ꓤ ꓥ ꓟ ꓑꓶꓸ ꓓꓴ ꓧꓳ ꓠꓲ ꓧꓳ ꓘꓴꓽ ꓢꓲ ꓐꓷ꓿ ꓮ ꓕꓯ ꓧꓳ ꓔꓷꓹ ꓕꓽ ꓗꓸ ꓠꓯꓸ ꓡꓰ ꓔ ꓬꓲ ꓜꓶꓻ ꓦꓬꓼ ꓠꓬꓲ ꓠꓯꓸꓼ ꓗꓪ ꓪꓴ-ꓢ ꓡꓰ ꓗꓹ ꓛꓲ ꓶꓼ ꓤ ꓫꓱꓹ ꓤ ꓡꓰ ꓧꓳꓽ ꓖꓶ ꓙ꓿ ꓖꓳ ꓟ ꓕꓯꓽ ꓢꓲ ꓗꓪ ꓠꓬ ꓪ ꓔꓲ ꓠꓹ ꓐ ꓠꓬꓲꓽ ꓕꓲ ꓣꓳ ꓟ ꓡꓰ ꓪ ꓣꓱꓽ ꓡꓰ ꓬꓲ-ꓙꓲ ꓟꓵꓽ ꓗꓪ ꓓꓽ ꓠꓬꓲ ꓡꓰ ꓒꓬꓱꓼ ꓡ꓿ ꓖꓳ ꓡꓱ ꓥ ꓟꓲ ꓪꓴꓸ ꓡꓰ ꓶꓸ ꓧꓪ ꓡꓰ ꓕꓯ ꓕꓲ ꓔ ꓐꓱ ꓦꓬꓼ ꓠꓯ ꓪꓴꓸ ꓡꓰ ꓠꓬꓲ ꓠꓴ ꓪꓽ ꓞꓳ ꓡꓯꓸ ꓐꓴ ꓔꓯ ꓮꓽ ꓘꓶꓻ ꓶꓸ ꓡ ꓕꓽ ꓮꓽ ꓘꓶꓻ ꓧꓪ ꓛꓲ꓿ ꓓ-ꓪꓵ ꓔꓯ ꓶꓸ ꓔ ꓓꓴ ꓟ ꓠꓽ ꓓ-ꓪꓵ ꓔꓯ ꓶꓼ ꓜ ꓙꓳ ꓶꓸ ꓠꓬꓹ ꓥ꓿ ꓦꓲ ꓪꓴꓸ ꓓꓵ ꓓꓰꓺ ꓙꓳ ꓠꓬꓲ ꓠꓹ ꓩꓴ ꓚꓬꓴ ꓐꓯ ꓫꓵ ꓐ ꓟ ꓙꓬꓽ ꓡꓰ ꓐꓯ ꓞꓲꓼ ꓗꓹ ꓠꓬ ꓝꓲ꓿ ꓮ ꓕꓽ ꓬꓲ ꓟꓯꓼ ꓤ ꓟ ꓝꓲ ꓪꓴ ꓢꓲ ꓠꓲ ꓘꓴ ꓗꓹ ꓖꓰ ꓓ-ꓪꓵ ꓢ-ꓓꓯ ꓟꓲꓽ ꓟ ꓢꓲ ꓶꓸ ꓧꓪ ꓡꓰ ꓠꓯ ꓥ꓿ ꓟꓲ ꓠꓯ ꓟꓲꓽ ꓟ ꓧꓪꓽ ꓠꓲꓹ ꓡꓶꓽ ꓟꓲꓽ ꓟ ꓬꓲ ꓠꓲꓹ ꓡꓶꓽ ꓟ ꓢꓲ ꓶꓸ ꓧꓪ ꓡꓰ ꓢꓲ ꓠꓲ ꓕꓯ ꓬꓲ ꓧꓪꓽ ꓠꓲꓹ ꓡꓶꓽ ꓟ ꓶꓸ ꓧꓪ ꓬꓲ ꓔ ꓬꓲ ꓤ ꓕꓲ ꓣꓳ ꓪꓴꓽ ꓡ ꓡꓰ ꓕꓲ ꓣꓳ ꓫꓵꓽ ꓪꓴꓻ ꓧꓪ ꓢꓴ ꓢꓲ ꓧꓪ ꓢꓴ ꓠꓲꓹ ꓟ ꓫꓸ ꓓꓴ ꓓꓰ ꓓ-ꓪꓵ ꓬꓲ ꓜꓶꓻ ꓦꓬꓼ ꓠꓬꓲ ꓠꓯꓸꓼ ꓗꓪ ꓓ-ꓪꓵ ꓠꓽ ꓗꓹ ꓛꓲ ꓟ ꓠꓲꓹ ꓟ ꓢ ꓟ ꓦꓬꓼ ꓠꓬꓲ ꓠꓽ ꓮ ꓡꓲ ꓕꓲ ꓦꓬꓼ ꓟ ꓢꓷꓸ ꓮ ꓡꓲ ꓟꓽ ꓢꓷꓸ ꓟ ꓮꓽ ꓡ ꓣꓳ ꓡꓳꓸ ꓔꓬ ꓕꓽ ꓠꓽ ꓮ ꓔꓯ ꓗꓹ ꓛꓲ ꓐꓷˍ ꓥꓳ ꓥ ꓡ ꓕꓱ ꓡꓱ ꓓꓵꓽ ꓙꓽ ꓥ꓿ ꓖꓳ ꓟ ꓗꓪ ꓚꓬꓴ ꓠꓽ ꓟꓽ ꓓꓳ ꓟ ꓬꓲ ꓔꓯ ꓠꓽ ꓠꓴ ꓢꓳ-ꓡꓳ ꓠꓲ ꓖꓼ ꓢꓰꓽˍ ꓟ ꓖꓪ ꓦꓬꓼ ꓟꓽ ꓦꓬꓼ ꓢꓳ-ꓡꓳ ꓢꓰꓼ ꓠꓽ ꓬꓰˍ ꓐꓯ ꓬꓲ ꓤ ꓟ ꓪꓴꓽ ꓡ ꓐꓯ ꓬꓲ ꓤ ꓠꓲ ꓖꓼ ꓢꓰꓽˍ ꓟ ꓮ ꓐꓶ ꓢ-ꓡꓱ ꓠꓲ ꓖꓼ ꓢꓰꓽˍ ꓟ ꓬꓲ ꓫꓵꓹ ꓙꓰ ꓠꓲꓹ ꓟ ꓫꓸ ꓓꓴˍ ꓓꓰ ꓠꓴ ꓦꓲ ꓗꓪ ꓠꓬ ꓮꓸ ꓕꓽ ꓪꓴꓸ ꓒꓲꓹ ꓠꓬ ꓠꓴ ꓕꓲ ꓜꓶꓻ ꓡꓰ ꓗꓪ ꓓꓻˍ ꓥꓳ ꓐꓰ ꓠ-ꓔ-ꓠ ꓠꓲ ꓐꓯ ꓖꓶ ꓫꓵꓽ ꓠꓯ ꓥ꓿ ꓠꓴ ꓠꓲꓹ ꓡꓶꓽ ꓟ ꓠꓲ ꓶꓸ ꓧꓪ ꓡꓰ ꓟꓽ ꓑꓶꓸ ꓓꓴ ꓪꓴ-ꓢ ꓠꓲꓹ ꓡꓶꓽ ꓟ ꓶꓸ ꓟꓽ ꓧꓪ ꓡꓰ ꓟꓽ ꓑꓶꓸ ꓓꓴ ꓠꓴ ꓜꓶꓻ ꓦꓬꓼ ꓠꓬꓲ ꓠꓯꓸꓼ ꓗꓪ ꓠꓬ ꓝꓴꓲ ꓢꓶꓽ ꓟ ꓠꓽ ꓠꓲ ꓜꓽ ꓡꓰ ꓜꓽ ꓟꓽ ꓘꓴꓻ ꓗꓪ ꓛꓲ ꓠꓴ ꓔꓯ ꓒꓵꓽ ꓡ ꓥꓳ ꓐꓯ ꓓꓴ ꓟ ꓕꓱ ꓡꓱ ꓗꓷ ꓡꓰ ꓐꓷ꓿ ꓠꓬꓲ ꓟꓲ ꓣꓳ ꓥ ꓟꓲ ꓔꓳꓹ ꓜꓳꓽˍ ꓟ ꓶꓸ ꓡꓯꓽ ꓘꓳ ꓠ ꓔ ꓟ ꓫꓵꓽ ꓪꓴ ꓥ ꓕ ꓑꓳꓸ ꓗꓪ ꓠꓬ ꓬꓲ ꓜꓶ ꓓꓵꓽ ꓙꓽ ꓠꓬꓲ ꓕꓱ ꓟ ꓔꓯ ꓕꓱ ꓟ ꓛꓳ ꓓꓴ ꓥ ꓡ꓾ ꓕꓱ ꓟ ꓛꓳ ꓕꓽ ꓮ ꓡꓲ ꓗ ꓡ ꓡ꓾ ꓕꓱ ꓟ ꓕꓲ ꓛꓱꓽ ꓟ ꓛꓳ ꓕꓽ ꓡꓰ ꓮ ꓡꓲ ꓗ ꓡ ꓡ꓿ ꓬꓲ ꓜꓶ ꓐꓰ ꓐꓱ ꓦꓰꓽ ꓢꓲ ꓠꓬꓲ ꓢꓯꓸ ꓔꓬ ꓙꓰ꓿ ꓮ ꓕꓯ ꓠꓬ ꓣꓳ ꓜꓶꓻ ꓦꓬꓼ ꓠꓬꓲ ꓗꓪ ꓥ ꓟꓲ ꓗꓹ ꓛꓲ ꓠꓲꓹ ꓢ ꓚꓱꓹ ꓢꓯꓼ ꓗꓹ ꓛꓲ ꓠꓲꓹ ꓢ ꓚꓱꓹ ꓡꓰ ꓕꓲ ꓩꓴ ꓥ ꓢꓲ ꓥ꓿ ꓟꓴ ꓕꓲ ꓞꓲꓼ ꓕꓲ ꓑ ꓢꓯꓼ ꓟꓬ ꓟꓶ ꓚꓱꓹ ꓡꓰ ꓕꓲ ꓩꓴ ꓥ꓿ ꓮ ꓕꓯ ꓠꓬꓲ ꓟꓲ ꓟꓲ ꓠꓯ ꓕꓱ ꓟ ꓗꓪ ꓥꓪ ꓠꓲꓹ ꓡꓶꓽ ꓟ ꓠꓲ ꓶꓸ ꓧꓪ ꓕꓽ ꓟꓲ ꓓꓳꓽ ꓙꓵꓽ ꓒꓲꓼ ꓣꓳ꓿ ꓟꓲ ꓓꓳꓽ ꓟ ꓠꓽ ꓠꓲ ꓚꓲꓸ ꓬꓲꓼ ꓔꓲꓸ ꓗꓷ ꓡꓽ ꓟꓽ ꓚꓰ꓿ ꓟꓲ ꓓꓳꓽ ꓒꓲꓼ ꓬꓰ ꓡꓽ ꓟꓽ ꓠ꓿ ꓞꓳ ꓤ ꓔꓯ ꓕꓲ ꓔꓳꓸ ꓬꓲ ꓥ꓿ ꓟꓲ ꓓꓳꓽ ꓟꓲ ꓓꓳꓽ ꓕꓲ ꓟ ꓒꓲꓼ ꓥꓳ ꓐꓯ ꓠꓴ ꓠꓴ ꓔꓯ ꓡꓽ ꓡ ꓚꓲ ꓠꓬ ꓬꓲ ꓟꓬꓹ ꓕꓽ ꓘꓳ꓿ ꓠꓴ ꓠ ꓖꓼ ꓠꓬ ꓟꓽ ꓐꓯ ꓡ ꓥꓳ ꓡꓯ꓿ ꓖꓳ ꓡꓱ ꓖꓶ ꓠꓲ ꓑ ꓛꓬ ꓡꓯꓽ ꓘꓳ ꓟ ꓗꓪ ꓦꓬꓼ ꓟꓽ ꓙꓳ꓿ ꓮ ꓟ ꓥꓪ ꓠꓴ ꓕꓱ ꓡꓱ ꓮ ꓡꓲ ꓮꓽ ꓘꓶꓹ ꓔꓳꓹ ꓜꓳꓽ ꓟꓴ ꓟ ꓑꓶꓸ ꓓꓴ ꓢꓷꓸ ꓫꓵ꓿ ꓮ ꓡꓲ ꓞꓲꓼ ꓣꓳ ꓟ ꓞꓳ ꓡꓯꓸ ꓪꓽ ꓡꓯꓸ ꓐꓴ ꓠꓬ ꓟꓲ ꓓꓳꓽ ꓒꓲꓼ ꓠ ꓕꓽ ꓬꓰ ꓣꓳ ꓠꓲꓹ ꓡꓶꓽ ꓟ ꓠꓲ ꓧꓪꓸ ꓬꓰ ꓠ ꓕꓽ ꓬꓰ꓾ ꓪꓴ-ꓢ ꓠꓲꓹ ꓡꓶꓽ ꓟ ꓠꓲ ꓧꓪꓸ ꓬꓰ ꓝꓲ꓾ ꓪꓴ-ꓢ ꓠꓲꓹ ꓡꓶꓽ ꓟ ꓬꓰ ꓧꓪꓸ ꓕꓽ ꓟꓴꓽ ꓗꓪ ꓟꓲ ꓠꓯ ꓚꓰꓼ ꓢꓴ ꓶꓼ ꓤ ꓫꓱꓹ ꓤ ꓬꓲ ꓚꓰ ꓟ ꓔꓲ ꓛꓱꓽ ꓔ ꓠꓬꓲ ꓕꓽ ꓠꓽ ꓮꓸ ꓫꓵ ꓔꓯ ꓙꓳ ꓓꓴ ꓙꓳˍ ꓡ ꓠꓲꓹ ꓪꓴꓽ ꓓꓴˍ ꓡꓰ ꓥꓳ ꓡꓯ ꓥ꓿ ꓖꓳ ꓡꓱ ꓥ ꓟꓲ ꓥꓪ ꓠꓲꓹ ꓡꓶꓽ ꓟ ꓢꓲ ꓠꓬꓽ ꓠ ꓧꓪꓸ ꓬꓲ ꓝꓲ ꓪꓴ-ꓢ ꓠꓲꓹ ꓡꓶꓽ ꓟ ꓚꓳ ꓐꓳ ꓞꓰꓻ ꓝꓲ ꓐꓯ ꓕꓽ ꓠꓽ ꓠꓲ ꓣꓳ ꓠꓽ ꓠꓲ ꓢ-ꓓꓯ ꓛꓳꓽ ꓒꓯꓹ ꓪꓴꓸ ꓡꓯꓼ ꓓꓰ ꓐꓯ ꓠ ꓥꓳ ꓠꓲꓹ ꓐꓯ ꓮꓸ ꓫꓵ ꓐꓯ ꓠ ꓕꓲ ꓗ ꓥ꓿ ꓢ-ꓓꓯ ꓐꓯ ꓕꓽ ꓠꓽ ꓙꓳ ꓓꓴ ꓕꓲ ꓫꓵꓽ ꓥ꓿ ꓗꓹ ꓛꓲ ꓓꓴ ꓮꓽ ꓟ ꓙꓳˍ ꓟ ꓡꓳ ꓘꓳꓽ ꓕꓲ ꓟ ꓗꓪ ꓖꓳ ꓗꓪ ꓢ-ꓓꓯ ꓟ ꓬꓲ ꓠꓬ ꓢꓶꓹ ꓘꓰꓸ ꓘꓰꓸ ꓣꓳ ꓛꓲ ꓔ ꓔ ꓪꓯ ꓠꓬꓲꓽ ꓟ ꓠꓬꓹ ꓙꓳ ꓪꓴ-ꓢ ꓮ ꓡꓲ ꓟ ꓔꓯ ꓖꓶ ꓣꓳ ꓡ ꓙꓳ ꓐꓯ ꓕꓽ ꓠꓴ ꓙꓰ ꓑꓶꓸˍ ꓡ ꓙꓳˍ ꓥꓳ ꓡꓯ ꓥ꓿ ꓡꓱꓼ ꓜꓴ ꓐꓬꓽ ꓗꓪ ꓟꓶ ꓜꓲꓽ ꓕꓲ ꓟ ꓔꓴ ꓡ ꓢꓲ ꓠꓲ ꓮꓽ ꓙꓵ ꓢꓴ ꓔꓯ ꓖꓼ ꓠꓬꓲˍ ꓡ ꓣꓳ ꓐꓯ ꓕꓽ ꓠꓴ ꓕꓲ ꓣꓳˍ ꓠꓴ ꓙꓰˍ ꓡ ꓟꓽ ꓙꓰˍ ꓡꓯ꓿ ꓢ-ꓓꓯ ꓐꓯ ꓕꓯ ꓙꓳ ꓓꓴ ꓪꓴ-ꓢ ꓐꓯ ꓕꓯ ꓗꓹ ꓛꓲ ꓓꓴ ꓥ ꓪ꓿ ꓖꓳ ꓠꓬꓲ ꓣꓳ ꓠꓬ ꓮ ꓟꓶ ꓠꓬꓲꓸ ꓟꓲ ꓟꓳꓼ ꓡꓳ ꓗꓪ ꓜꓶꓻ ꓙ ꓖꓴ ꓗꓪ ꓔꓳꓹ ꓜꓳꓽˍ ꓟ ꓫꓵꓽ ꓪꓴ ꓔꓯ ꓟꓳꓸ ꓡꓳꓸ ꓠꓬ ꓕꓯ ꓚꓲꓸ ꓛꓬ ꓫꓱꓹˍ ꓐꓰ ꓬꓰ-ꓢꓴ ꓫꓱꓹ ꓓꓶꓽ ꓡꓯꓽ ꓘꓳ ꓔꓬ ꓥ꓿ ꓠꓴ ꓮ ꓡꓲ ꓟ ꓔꓯ ꓧꓪꓸ ꓡꓰ ꓝꓲˍ ꓐꓯ꓾ ꓠꓴ ꓠꓲꓹ ꓡꓶꓽ ꓟ ꓔꓯ ꓧꓪꓸ ꓡꓰ ꓝꓲˍ ꓐꓯ꓾ ꓬꓰ-ꓢꓴ ꓠꓲꓹ ꓡꓶꓽ ꓟ ꓔꓯ ꓧꓪꓸ ꓡꓰ ꓝꓲˍ ꓐꓯ ꓕꓱ ꓟ ꓣꓳ ꓧꓪꓸ ꓛꓲ ꓡꓯ꓿ ꓝꓮꓲ ꓠꓬ ꓢꓲ ꓒꓽ ꓐꓰ ꓔꓬ ꓟꓲ ꓦ ꓡꓱ ꓢꓴ ꓬꓰ ꓔꓬ ꓟꓲ ꓢꓯꓼ ꓟꓬ ꓝꓸ ꓟꓶ ꓢꓴ ꓥ ꓥ ꓟꓲ ꓫꓵꓽ ꓠꓬꓲ ꓤꓹ ꓠꓬꓲ ꓟ ꓔꓳꓹ ꓜꓳꓽˍ ꓚꓰꓼ ꓥ꓿ ꓡꓳꓹ ꓗꓪ ꓛꓲ ꓧꓪꓸ ꓡꓰ ꓢꓴ ꓬꓰ ꓡꓯ꓾ ꓔꓶ ꓙꓱꓼ ꓗꓪ ꓛꓲ ꓧꓪꓸ ꓡꓰ ꓢꓴ ꓬꓰ ꓡꓯ꓿ ꓪꓴꓸ ꓕꓯꓽ ꓢꓲ ꓣꓳ ꓢꓯꓸ ꓔꓬ ꓔ ꓑꓳꓸ ꓢꓲ ꓒꓽ ꓪꓴ-ꓢ ꓟꓲꓽ ꓗꓪ ꓠꓴ ꓔꓯ ꓡꓯꓼ ꓙꓱ ꓔ ꓟ ꓟꓲꓽ ꓐꓬꓱꓽ ꓘꓴꓽ ꓗꓪ ꓠꓲꓹ ꓡꓱꓼ ꓡꓱ ꓟꓽ ꓱꓼ ꓠꓱ ꓠꓱ ꓢꓲ ꓡꓲ ꓡꓲ ꓦ ꓡꓱ ꓐꓳ ꓐꓳ ꓢꓯꓼ ꓕꓵꓼ ꓡꓯ ꓐꓯ ꓢꓲ ꓠꓲ ꓐꓯ ꓘꓶꓽ ꓗꓪ ꓐꓰ ꓪꓴꓸ ꓡꓯꓽ ꓘꓳˍ ꓟ ꓠꓬꓲꓸ ꓟꓲ ꓟꓳꓼ ꓡꓳ ꓝꓲꓸ ꓗꓪ ꓕꓱ ꓗꓪ ꓛꓲ ꓥ ꓪ꓿